ꓢꓲ ꓒꓽ ꓠꓯꓸꓼ ꓗꓪ ꓮꓽ ꓙꓵ ꓢꓴ ꓔꓯ ꓧꓪꓸ ꓧꓪ꓿ ꓕꓱ ꓕꓲ ꓠꓽ ꓗꓪ ꓛꓲ ꓪꓴ-ꓢ ꓣꓳ ꓔꓯ ꓔ ꓙ ꓬꓲꓼ ꓙ ꓡꓳꓸ ꓙˍ ꓟ ꓗꓪ ꓐꓰ ꓙꓲˍ ꓟ ꓦꓬꓼ ꓠꓬꓲ ꓖꓶ ꓡ ꓪꓴ-ꓢ ꓣꓳ ꓐꓰ ꓔꓬ ꓪꓴ-ꓢ ꓟꓽ ꓥ ꓠꓬ ꓣꓳ ꓕꓲ ꓧꓶꓸ ꓤ ꓟꓬ ꓡꓰ ꓐꓯˍ ꓢꓯꓸ ꓔꓬ ꓟꓽ ꓐ ꓡ꓿ ꓮ ꓟꓯ꓿ ꓪꓴ-ꓢ ꓔꓯ ꓮꓽ ꓘꓶꓸ ꓐꓳ ꓟꓳ ꓫꓸ ꓟꓳ꓿ ꓣꓳ ꓕꓱ ꓡꓱ ꓢꓯꓸ ꓔꓬ ꓢꓲ ꓪꓴ-ꓢ ꓔꓯ ꓫꓱꓸ ꓖꓶ ꓪˍ ꓟ ꓐꓰ ꓣꓳ ꓒꓬꓱꓼ ꓟꓬ ꓕꓱ ꓡꓱ ꓐ ꓘꓴˍ ꓟ ꓕꓱ ꓟ ꓠꓬ ꓪꓴ-ꓢ ꓗꓪ ꓐꓰ ꓥꓳ꓿ ꓮ ꓟꓯ꓿ ꓣꓳ ꓬꓰ ꓐ ꓡ ꓟ ꓐꓰ ꓣꓳ ꓢꓯꓸ ꓔꓬ ꓟ ꓧꓪ ꓤ ꓧꓪ ꓓꓳˍ ꓟ ꓐꓯ ꓮꓸ ꓫꓵ ꓗꓪ ꓥ ꓟꓲ ꓪꓴ-ꓢ ꓣꓳ ꓐꓰ ꓔꓬ ꓟ ꓑꓶꓸ ꓓꓴ ꓙ ꓖꓴ ꓧꓳꓽ ꓖꓶˍ ꓚꓱꓹ ꓖꓴ ꓟꓳꓸ ꓖꓶˍ ꓝꓮꓲ ꓟꓽ ꓞꓲ ꓶꓼ ꓤ ꓫꓱꓹ ꓤ ꓕꓲ ꓣꓳ ꓡꓰ ꓕꓲ ꓣꓳ ꓔꓯ ꓡꓳꓼ ꓡꓰ ꓗꓪ ꓛꓲ ꓖꓶˍ ꓡꓳ꓿ ꓮ ꓟꓯ꓿ ꓖꓳ ꓟ ꓑꓶꓸ ꓓꓴ ꓣꓳ ꓪꓴ-ꓢ ꓔꓯ ꓟꓽ ꓫꓸ ꓟꓳ ꓟꓽ ꓓ ꓟꓽ ꓫꓱꓸ ꓖꓶ ꓟꓽ ꓓ꓿ ꓗꓳ ꓐꓳ ꓔ ꓐꓳ ꓶꓼ ꓤ ꓗꓪ ꓔꓬ ꓢꓴ ꓠꓬ ꓣꓳ ꓕꓲ ꓠꓽ ꓗꓪ ꓕꓲ ꓧꓪꓹ ꓫꓱꓸ ꓖꓶ ꓪˍ ꓡꓳ꓿ ꓑ ꓕꓲ ꓗꓪ ꓔꓬ ꓢꓴ ꓠꓬ ꓮ ꓡ ꓢ ꓡꓰ ꓧꓪꓹ ꓔꓲ ꓖꓳ ꓡꓱ ꓫꓱꓸ ꓖꓶ ꓪꓴꓸ ꓓꓵ ꓕꓲ ꓪˍ ꓥ꓿ ꓖꓳ ꓟ ꓖꓳ ꓡꓱ ꓥ ꓟꓲ ꓡꓯꓼ ꓫꓵ ꓣꓳ ꓮ ꓡꓯꓹ ꓗꓪ ꓐꓰ ꓥ ꓟꓲ ꓥꓳ꓿ ꓣꓳ ꓚꓳ ꓗꓪ ꓬꓲ ꓫꓵꓽ ꓬꓲ ꓙꓲꓽ ꓗꓪ ꓐꓰ ꓥ ꓟꓲ ꓣꓳ ꓟꓸ ꓟꓲ ꓡꓯꓼ ꓫꓵ ꓠ ꓠꓹ ꓟꓶˍ ꓟ ꓑꓶꓸ ꓓꓴ ꓮꓽ ꓘꓶꓸ ꓦ ꓢꓯꓼ ꓙꓳˍ ꓠꓲꓹ ꓘꓪ ꓫꓵˍ꓿ ꓮ ꓡꓲ ꓗꓪ ꓟꓯꓸ ꓐ ꓬꓲ ꓗꓴ ꓬꓲ ꓡꓯꓼ ꓗꓪ ꓮ ꓡꓲ ꓗꓪ ꓬꓰ ꓔꓬ ꓐꓯˍ ꓟꓲ ꓪꓴ-ꓢ ꓐꓯ ꓘꓶ ꓟꓽ ꓠꓽ ꓠ ꓠꓹ ꓟꓶˍ ꓟ ꓑꓶꓸ ꓓꓴ ꓖꓳ ꓟ ꓗꓪ ꓐꓰ ꓣꓳ ꓦ ꓢꓯꓼ ꓣꓴ ꓢꓲ ꓠꓬꓲ ꓦ ꓜꓽ ꓓꓴ ꓬꓰ ꓢꓲ ꓠꓬꓲ ꓣꓳ ꓢꓯꓸ ꓔꓬ ꓡꓯ ꓐꓰ ꓕꓱ ꓡꓱ ꓬꓲ ꓪꓴꓸ ꓕꓱ ꓡꓱ ꓪꓴꓸ ꓡꓯꓽ ꓘꓳ ꓠꓲꓹ ꓫꓵˍ ꓥ꓿ ꓮ ꓖꓳ ꓡꓱ ꓠꓬꓲ ꓣꓳ ꓪꓴ-ꓢ ꓐꓯ ꓘꓶ ꓗꓪ ꓐꓰ ꓠꓬꓲꓸ ꓠꓬꓲ ꓣꓳ ꓙꓻ ꓡꓯꓽ ꓘꓳ ꓠꓲꓹ ꓫꓵ ꓢꓯꓼ ꓖꓶ ꓡꓯꓽ ꓘꓳ ꓠꓲꓹ ꓫꓵˍ ꓟ ꓠꓬ 2 ꓘꓳ-ꓡꓲ-ꓕꓴ ꓕꓳ ꓶ 4 ꓕꓱ ꓟ 18 ꓝꓲꓸ꓾ 2 ꓘꓳ-ꓡꓲ-ꓕꓴ ꓕꓳ ꓶ 4 ꓕꓱ ꓟ 18 ꓝꓲꓸ꓿ ꓮꓽ ꓙꓵ ꓑ ꓙꓽ ꓠ ꓕꓲ ꓗꓪ ꓐꓰ ꓵ ꓩꓴ ꓡ ꓥꓳ꓿ ꓚꓲ ꓛꓬ ꓕꓳ ꓶ ꓔꓯ ꓡꓳꓸ ꓠꓬꓲ ꓣꓳ ꓠꓬ ꓟꓬ ꓢꓶꓽ ꓟꓳˍ ꓡꓳ ꓫꓵꓽ ꓔꓯ ꓥꓳ ꓡꓳꓸ ꓔꓬ ꓟ ꓠꓽ ꓟꓽ ꓥ꓾ ꓟꓽ ꓟꓳꓻ ꓡꓳ ꓫꓵꓽ ꓔꓯ ꓥꓳ ꓡꓳꓸ ꓔꓬ ꓟ ꓥ ꓡꓳ꓿ ꓮ ꓡꓲꓳ ꓐꓯ ꓠꓬ ꓟꓳꓻ ꓓꓻˍ ꓡꓳ ꓫꓵꓽ ꓠꓬ ꓕꓲ ꓑꓹ ꓤ ꓐꓱ ꓶˍ ꓡꓰ ꓥ ꓢꓲ ꓟꓳꓻ ꓟꓽ ꓓꓻˍ ꓡꓳ ꓫꓵꓽ ꓠꓬ ꓔꓲ ꓞꓲꓼ ꓕꓲ ꓑ ꓟ ꓥ ꓡꓳ꓿ ꓔꓲ ꓞꓲꓼ ꓕꓲ ꓑ ꓟ ꓥ ꓡꓳ꓿ ꓮ ꓟꓯ꓿ ꓑ ꓙꓽ ꓢꓴ ꓮꓽ ꓙꓵ ꓕꓯꓽ ꓢꓲ ꓗꓪ ꓪꓴ-ꓢ ꓢꓲ ꓡꓲ ꓟ ꓟꓶ ꓝꓲ ꓟꓸ ꓟꓲ ꓕꓱ ꓟ ꓗꓪ ꓐꓰ ꓣꓳ ꓢꓯꓼ ꓖꓶ ꓡꓯꓽ ꓘꓳ ꓠꓲꓹ ꓫꓵˍ ꓟ ꓠꓬ ꓕꓯꓽ ꓢꓲ ꓟ ꓔꓯ ꓥꓳ ꓡꓳꓸ ꓢꓴ ꓐꓰ ꓟꓸ ꓟꓲ ꓕꓲ ꓟꓳꓼ ꓖꓳ ꓡꓱ ꓐꓯ ꓠꓲꓹ ꓫꓵˍ꓿ ꓕꓯꓽ ꓢꓲ ꓟ ꓔꓯ ꓥꓳ ꓡꓳꓸ ꓢꓴ꓿ ꓥ ꓡꓳ꓿ ꓫꓬꓹ ꓧꓪ ꓤ ꓐꓴ ꓠꓬꓲꓸ ꓠꓬꓲ ꓕꓯꓽ ꓢꓲ ꓟ ꓐꓯ ꓟ ꓔꓯ ꓣꓳ ꓓꓴꓽ ꓙꓽ ꓠꓬꓲˍ ꓕꓯ ꓕꓯꓽ ꓢꓲ ꓗꓪ ꓠꓬ ꓮꓽ ꓟ ꓔꓬ ꓪꓴ-ꓢ ꓔꓬ ꓡꓳ꓿ ꓖꓳ ꓡꓱ ꓠꓬꓲ ꓪꓴ-ꓢ ꓔꓬ ꓟ ꓟꓴꓽ ꓐꓰ ꓪꓴ-ꓢ ꓡꓰ ꓙꓽ ꓖꓶ ꓔ ꓟ ꓟꓴꓽ ꓗꓪ ꓟꓲ ꓠꓯ ꓫꓵꓽ ꓝꓮꓲ ꓟꓽ ꓞꓲ ꓬꓲ ꓡꓰ ꓙꓽ ꓖꓶ ꓔ ꓟ ꓦꓲ ꓮꓽ ꓚꓵ ꓠꓬ ꓕꓯꓽ ꓢꓲ ꓟ ꓟꓵꓽ ꓕꓯꓽ ꓢꓲ ꓟ ꓥ ꓡꓳ꓿ ꓫꓬꓹ ꓧꓪ ꓤ ꓐꓴ ꓖꓳ ꓡꓱ ꓠꓬꓲ ꓠꓬꓲꓸ ꓠꓬꓲ ꓙꓲ-ꓢꓴ ꓔꓯ ꓦ ꓡꓱ ꓢꓴ ꓪꓴ-ꓢ ꓔꓯ ꓦ ꓡꓱ ꓢꓴ ꓣꓳ ꓮꓽ ꓚꓵ ꓠꓬ ꓮ ꓡꓲ ꓗꓪ ꓥꓳ ꓡꓳꓸ ꓔꓬ ꓕꓯꓽ ꓢꓲ ꓟ ꓔꓯ ꓥꓳ ꓡꓳꓸ ꓔꓬ ꓡꓳ꓿ ꓕꓯꓽ ꓢꓲ ꓮ ꓡꓲ ꓐꓯ ꓡꓳ ꓟꓲ ꓟꓴꓽ ꓖꓪ ꓖꓶ ꓙꓳˍ ꓥ꓿ ꓫꓱ ꓑꓲ ꓐꓯˍ ꓟ ꓥ ꓕꓯꓽ ꓢꓲ ꓟ ꓒꓴ ꓫꓵ ꓡꓰ ꓫꓬꓹ ꓔ ꓟ ꓦꓲ ꓟꓴꓽ ꓖꓪ ꓘꓶꓸ ꓖꓪ ꓥ꓿ ꓖꓳ ꓡꓱ ꓠꓬꓲ ꓠꓬꓲꓸ ꓠꓬꓲ ꓣꓳ ꓮꓽ ꓚꓵ ꓠꓬ ꓕꓯꓽ ꓢꓲ ꓟ ꓔꓯ ꓥꓳ ꓡꓳꓸ ꓔꓬ ꓢꓴ ꓥꓳ ꓐꓯˍ ꓟ ꓣꓳ ꓠꓲꓹ ꓟ ꓗꓪ ꓖꓳ ꓡꓱ ꓓꓴꓽ ꓙꓽ ꓛꓲ ꓝꓲ꓿ ꓖꓳ ꓠꓬꓲ ꓝꓮꓲ ꓝꓸ ꓢꓲ ꓠꓬꓲ ꓕꓯꓽ ꓢꓲ ꓟ ꓔꓯ ꓥꓳ ꓡꓳꓸ ꓢꓴ ꓐꓴ ꓮ ꓡꓲ ꓥ ꓟ ꓔꓯ ꓟꓳꓸ ꓥ ꓟꓲ ꓡꓯꓼ ꓫꓵ ꓓꓴꓽ ꓙꓽ ꓠꓬꓲ ꓙꓰˍ ꓥꓳ꓿ ꓬꓲ ꓪꓴꓸ ꓕꓲ ꓫꓵꓽ ꓗꓪ ꓣꓳ ꓵ ꓗꓷ ꓟ ꓗꓪ ꓣꓳ ꓠꓬ ꓟꓳꓻ ꓟꓽ ꓓ ꓡꓳ ꓫꓵꓽ ꓔꓯ ꓡꓳꓸ ꓔꓬ ꓢꓴ ꓥꓳ ꓕꓱ ꓡꓱ ꓐꓯ ꓬꓲ ꓪꓴꓸ ꓕꓲ ꓘꓶꓽ꓿ ꓮ ꓠꓬ ꓟꓳꓻ ꓟꓽ ꓓ ꓟ ꓔꓯ ꓥꓳ ꓡꓳꓸ ꓔꓬ ꓢꓴ ꓠꓬ ꓣꓳ ꓮ ꓡꓲ ꓬꓰ ꓠ ꓗꓹ ꓐꓯ ꓠꓬ ꓙꓵꓻ ꓠꓲꓹ ꓗꓪ ꓐꓰ ꓥꓳ ꓡꓳꓸ ꓠꓯꓹ ꓡꓳ꓿ ꓠꓬꓲꓸ ꓠꓬꓲ ꓟꓳꓻ ꓓꓻˍ ꓟ ꓠꓬ ꓕꓱ ꓡꓱ ꓐꓯˍ ꓟ ꓟꓳꓻ ꓓꓻˍ ꓟ ꓠꓬ ꓕꓲ ꓑꓹ ꓤ ꓥ ꓕꓱ ꓡꓱ ꓐꓯˍ꓿ ꓟꓲ ꓠꓯ ꓕꓱ ꓟ ꓗꓴꓷꓼ ꓔꓯ ꓣꓳ ꓓꓴꓽ ꓙꓽ ꓠꓬꓲ ꓣꓳ ꓑ ꓕꓲ ꓗꓪ ꓓꓴꓽ ꓙꓽ ꓠꓬꓲ ꓮ ꓟꓶ ꓣꓳ ꓠꓬꓲ ꓔ ꓔꓬ ꓟ ꓗꓪ ꓣꓳ ꓓꓴꓽ ꓙꓽ ꓠꓬꓲ ꓥ꓿ ꓖꓶ ꓡꓰ ꓚꓳ ꓫꓵꓸ ꓗꓪ ꓣꓳ ꓓꓴꓽ ꓙꓽ ꓠꓬꓲ ꓕꓯ ꓦꓲ ꓫꓬꓹ ꓔ ꓟ ꓬꓲ ꓫꓵꓽ ꓬꓲ ꓙꓰ ꓔꓯ ꓡꓳꓸ ꓟꓳˍ ꓕꓯ ꓠꓬ ꓮ ꓕꓱ ꓟ ꓠꓽ ꓐꓬ ꓡꓰ ꓟꓽ ꓓ꓾ ꓥꓪ ꓠꓬꓲ ꓔ ꓔꓬ ꓟ ꓕꓱ ꓟ ꓠꓽ ꓐꓬ ꓡꓰ ꓟꓽ ꓓ ꓐꓰ ꓣꓳ ꓠꓲꓹ ꓟ ꓗꓪ ꓠꓬ ꓖꓳ ꓡꓱ ꓓꓴꓽ ꓙꓽ ꓛꓲˍ ꓡꓳ꓿ ꓖꓳ ꓡꓱ ꓥ ꓟꓲ ꓢꓯꓹ ꓕꓳ ꓗꓪ ꓐꓯˍ ꓥ꓾ ꓟꓳꓻ ꓓꓻˍ ꓟ ꓠꓬ ꓕꓲ ꓑꓹ ꓤ ꓡꓰ ꓥ ꓐꓰ꓿ ꓕꓲ ꓑꓹ ꓤ ꓐꓯˍ ꓟ ꓠꓬ ꓔꓯ ꓥꓪ ꓓꓴꓽ ꓙꓽˍ ꓟ ꓠꓬ ꓣꓳ ꓢꓯꓸ ꓔꓬ ꓟ ꓦꓬꓼ ꓠꓬꓲ ꓕ ꓑꓳꓸ ꓡꓰ ꓥꓳ꓿ ꓣꓳ ꓫꓵꓻ ꓗꓷ ꓡꓰ ꓥꓳ ꓐꓯ ꓠꓬ ꓮ ꓡꓲ ꓗꓪ ꓗꓷ ꓔꓲ ꓬꓰ꓾ ꓗ ꓠꓯ ꓢ ꓗꓷ ꓔꓲ ꓬꓰ ꓥꓳ꓿ ꓖꓳ ꓡꓱ ꓥ ꓟꓲ ꓢꓲꓽ ꓬꓰ ꓕꓳ ꓗꓪ ꓕꓲ ꓐꓯˍ ꓟ ꓟꓲ ꓠꓯ ꓗꓪ ꓟꓽ ꓙꓳˍ ꓟ ꓮꓽ ꓙꓵ ꓠꓬ ꓕꓲ ꓑꓹ ꓤ ꓥ ꓜꓰꓽˍ ꓟ ꓟꓽ ꓙꓳ꓿ ꓣꓳ ꓪꓴ-ꓢ ꓐꓯ ꓘꓶꓽ ꓗꓪ ꓕꓱ ꓡꓱ ꓟꓸ ꓖꓶ ꓔ꓿ ꓣꓳ ꓔꓯ ꓕꓱ ꓡꓱ ꓢꓷꓸ ꓡꓰ ꓝꓲ꓿ ꓖꓳ ꓡꓱ ꓥ ꓟꓲ ꓠꓬꓲꓸ ꓠꓬꓲ ꓟꓴꓽ ꓗꓪ ꓫꓵꓽ ꓟꓲ ꓠꓯ ꓫꓵꓽ ꓪꓴ-ꓢ ꓐꓯ ꓘꓶ ꓢꓲꓽ ꓫꓬ ꓕꓳ ꓶ ꓗꓪ ꓐꓰ ꓠꓬ ꓣꓳ ꓚꓬꓹ ꓪ ꓥ ꓥ ꓮꓸ ꓟꓶ ꓢꓴ ꓥ ꓕ ꓑꓳꓸ ꓠꓬ ꓮ ꓡꓲ ꓗꓹ ꓟ ꓫꓵꓻ ꓔꓯ ꓟꓳꓸ ꓒꓴ ꓫꓵꓻ ꓙ ꓖꓴ ꓫꓵꓻ ꓶꓼ ꓡꓶꓽ ꓡꓶꓽ ꓟꓬ ꓐ ꓶꓼ ꓡꓶꓽ ꓡꓶꓽ ꓣꓳ ꓓꓵꓽ ꓙꓽ꓿ ꓖꓳ ꓡꓱ ꓥ ꓟꓲ ꓣꓳ ꓚꓲ ꓛꓬ ꓟꓬ ꓢꓶꓽ ꓗꓪ ꓙꓳ ꓠꓬ ꓟꓽ ꓟꓳꓻ ꓦꓲ ꓥ ꓟꓽ ꓥ꓿ ꓖꓳ ꓡꓱ ꓥ ꓟꓲ ꓣꓳ ꓮ ꓡꓲ ꓗꓪ ꓐꓰ ꓙꓰ ꓔꓬ ꓙꓵꓻ ꓠꓲꓹ ꓗꓪ ꓐꓰ ꓟꓽ ꓟꓳꓻ ꓢꓰꓼ ꓟ ꓔꓯ ꓙꓵꓻ ꓠꓲꓹ ꓗꓪ ꓐꓰ ꓙꓰ ꓔꓬ ꓢꓴ ꓥꓳ꓿ ꓖꓳ ꓡꓱ ꓠꓬꓲ ꓙꓵꓻ ꓠꓲꓹ ꓔ ꓢꓯꓼ ꓐ ꓡꓰ ꓝꓲ ꓕꓱ ꓡꓱ ꓢꓯꓼ ꓖꓶ ꓡꓯꓽ ꓘꓳ ꓠꓲꓹ ꓫꓵˍ ꓥ꓿ ꓦꓲ-ꓐꓬꓱ-ꓕꓳ 11 ꓕꓱ 1 ꓝꓲꓸ ꓗꓪ ꓠꓬ ꓡꓰ ꓐꓯ ꓙꓵꓻ ꓠꓲꓹ ꓠꓬ ꓥꓳ ꓡꓳꓸˍ ꓟ ꓬꓲ ꓦ ꓡꓱ ꓐꓳ ꓖꓴ ꓥ ꓢꓲ ꓟꓽ ꓟꓳꓻ ꓢꓰꓼ ꓟ ꓬꓲ ꓗꓸ ꓚꓵ ꓥ ꓡꓳ꓿ ꓮ ꓟꓯ꓿ ꓟꓽ ꓟꓳꓻ ꓢꓰꓼ ꓟ ꓬꓲ ꓗꓸ ꓚꓵ ꓠꓬ ꓙꓵꓻ ꓠꓲꓹ ꓥꓳ꓿ ꓙꓵꓻ ꓠꓲꓹ ꓙꓳˍ ꓐꓯ ꓕꓲ ꓠꓬꓲ ꓠꓬ ꓡꓰ ꓥ ꓟꓲ ꓥꓪ ꓚꓲ ꓛꓬ ꓥ ꓟꓲ ꓡꓰ ꓐꓯ ꓟꓳꓻ ꓡꓰˍ ꓥꓳ ꓐꓰ ꓙꓲ ꓐ ꓡ ꓟ ꓕꓱ ꓟ ꓠꓽ ꓬꓲ ꓗꓸ ꓚꓵ ꓓꓽ ꓟ ꓥ꓿ ꓫꓬꓹ ꓧꓪ ꓤ ꓐꓴ ꓥ ꓟꓽ ꓥ꓿ ꓢꓲ ꓒꓽ ꓬꓰ-ꓢꓴ ꓡꓰ ꓐꓯ ꓥꓪ ꓙꓰ ꓢꓲ ꓟꓴꓽ ꓗꓪ ꓦꓲ ꓫꓬꓹ ꓣꓳ ꓪꓴꓸ ꓟ ꓕꓯꓽ ꓢꓲ ꓟ ꓟꓵꓽ ꓥꓳ꓿ ꓖꓳ ꓡꓱ ꓣꓳ ꓮ ꓡꓲ ꓮ ꓟꓬ ꓛꓲ ꓮ ꓡꓲ ꓫꓬꓹ ꓔ ꓐꓯˍ ꓟ ꓢꓰꓹ ꓓꓳ ꓗꓪ ꓠꓬ ꓟꓸ ꓖꓶ ꓡ꓿ ꓖꓳ ꓡꓱ ꓥ ꓟꓲ ꓣꓳ ꓟꓬ ꓢꓶꓽ ꓡꓰ ꓟꓽ ꓟꓳˍ꓿ ꓖꓳ ꓡꓱ ꓥ ꓟꓲ ꓣꓳ ꓠꓬ ꓟꓽ ꓟꓳꓻ ꓢꓰꓼ ꓟ ꓠꓬ ꓡꓰ ꓐꓯˍ ꓕꓲ ꓞꓲꓼ ꓕꓲ ꓑ ꓟ ꓥ ꓐꓯˍ ꓟ ꓫꓬꓹ ꓧꓪ ꓤ ꓐꓴ ꓟꓳꓻ ꓓꓻˍ ꓟ ꓠꓬ ꓕꓲ ꓑ ꓤ ꓥꓳ꓿ ꓖꓳ ꓡꓱ ꓠꓬꓲ ꓣꓳ ꓠꓬ ꓙꓵꓻ ꓠꓲꓹ ꓗꓪ ꓐꓰ ꓟꓽ ꓟꓳꓻ ꓢꓰꓼ ꓟ ꓕꓯꓽ ꓢꓲ ꓟ ꓟꓵꓽ ꓔꓯ ꓣꓳ ꓥꓳ ꓡꓳꓸ ꓢꓴ ꓬꓲꓼ ꓡꓯ꓿ ꓮ ꓟ ꓬꓲ ꓪꓴꓸ ꓕꓲ ꓘꓶꓽ ꓠꓬꓲ ꓘꓶꓽ ꓕꓲ ꓘꓶꓽ ꓗꓪ ꓠꓬ ꓖ-ꓡ-ꓕꓲ-ꓬ ꓕꓳ 2 ꓕꓱ 20 ꓝꓲꓸ ꓗꓪ ꓣꓳ ꓠꓬ ꓙꓲ-ꓢꓴ ꓠꓯꓸꓼ ꓗꓪ ꓢꓯꓸ ꓔꓬ ꓢꓴ ꓥꓳ꓿ ꓥ ꓠꓬ ꓙꓲ-ꓢꓴ ꓠꓯꓸꓼ ꓗꓪ ꓢꓯꓸ ꓔꓬ ꓡꓯ꓿ ꓕꓯꓽ ꓢꓲ ꓗꓪ ꓥꓳ ꓡꓳꓸ ꓢꓴ ꓐꓴ ꓮ ꓡꓲ ꓬꓰ ꓙꓲꓽ ꓙꓳˍ ꓟ ꓐꓰ ꓮ ꓡꓲ ꓥ ꓟ ꓔꓯ ꓟꓳꓸ ꓣꓳ ꓢꓪꓸ ꓕꓯ ꓠꓬ ꓣꓳ ꓠꓬ ꓙꓲ-ꓢꓴ ꓠꓯꓸꓼ ꓗꓪ ꓔꓬ ꓢꓴ ꓥꓳ꓿ ꓙꓲ-ꓢꓴ ꓠꓯꓸꓼ ꓗꓪ ꓢꓯꓸ ꓔꓬ ꓡꓯ꓿ ꓔꓱ ꓗꓪ ꓝꓲ ꓓꓴ ꓒꓳ-ꓡꓳ ꓡꓰ ꓕꓲ ꓐꓯ ꓥꓪ ꓔꓯ ꓠꓬ ꓙꓲ-ꓢꓴ ꓐꓰ ꓕꓲ ꓪꓺꓼ ꓕꓯꓽ ꓔꓶꓸ ꓗꓷꓳ꓿ ꓮ ꓟꓶ ꓢꓯꓸ ꓔꓬ ꓟ ꓥꓪ ꓟꓽ ꓥ꓾ ꓙꓲ-ꓢꓴ ꓥꓪ ꓠꓯꓸꓼ ꓗꓪ ꓢꓯꓸ ꓔꓬ ꓡꓳ꓿ ꓮ ꓟꓶ ꓧꓪꓽ ꓖꓳ ꓓꓱ ꓗꓪ ꓢꓯꓸ ꓔꓬ ꓟ ꓠꓬ ꓥꓪ ꓔꓯ ꓠꓲꓹ ꓠꓴ ꓢꓲ ꓥꓪ ꓐꓱ ꓶ ꓬꓲ ꓚꓲ ꓛꓬ ꓖꓳ ꓓꓱ ꓖꓶ ꓗꓷ ꓟ ꓪꓴ-ꓢ ꓬꓲ ꓐꓲ ꓔꓯ ꓙꓲˍ ꓟ ꓗꓪ ꓐꓰ ꓢꓯꓸ ꓔꓬ ꓡꓳ꓿ ꓮ ꓟꓯ꓿ ꓠꓬꓲꓸ ꓠꓬꓲ ꓣꓳ ꓮꓽ ꓙꓵ ꓡꓰ ꓬꓰ-ꓢꓴ ꓙꓲ-ꓢꓴ ꓔꓯ ꓙꓵꓻ ꓢꓲ ꓘꓴꓽ ꓣꓳ ꓗꓷ ꓢꓴ ꓥꓳ꓿ ꓬꓰ-ꓢꓴ ꓠꓬ ꓣꓳ ꓠꓯꓸꓼ ꓗꓪ ꓢꓯꓸ ꓔꓬ ꓡꓳ꓿ ꓥꓪˍ ꓟꓲ ꓙꓲ-ꓢꓴ ꓠꓯꓸꓼ ꓗꓪ ꓢꓯꓸ ꓔꓬ ꓢꓴ ꓥꓳ꓿ ꓥ ꓟꓽ ꓥ ꓫꓬꓹ ꓧꓪ ꓤ ꓐꓴ꓿ ꓖꓳ ꓠꓬꓲ ꓙꓲ-ꓢꓴ ꓠꓯꓸꓼ ꓗꓪ ꓢꓯꓸ ꓔꓬ ꓟ ꓐꓰ ꓕꓲ ꓡꓰ ꓣꓳ ꓪꓴ-ꓢ ꓡꓰ ꓣꓳ ꓢꓲ ꓒꓽ ꓡꓰ ꓙꓽ ꓖꓶ ꓔ ꓟ ꓟꓵꓽ ꓕꓯꓽ ꓢꓲ ꓟ ꓟꓵꓽ ꓔꓯ ꓠꓬ ꓣꓳ ꓠꓬ ꓮ ꓕꓯꓽ ꓟꓲ ꓥꓳꓽ ꓡꓳꓸ ꓢꓲ ꓙꓲ-ꓢꓴ ꓠꓯꓸꓼ ꓗꓪ ꓔꓬ ꓗꓴ ꓙꓲꓽ ꓙꓳˍ ꓡꓳ ꓐꓰ ꓕꓱ ꓡꓰ ꓬꓲꓼ ꓠꓬꓲꓸ ꓖꓶ ꓡꓯꓽ ꓘꓳ ꓠꓲꓹ ꓫꓵˍ ꓥ꓿ ꓮ ꓠꓬ 1 ꓬꓳ-ꓦ ꓕꓳ 2 ꓕꓱ 6 ꓝꓲꓸ ꓗꓪ ꓕꓱ ꓡꓰ ꓐꓯˍ꓾ ꓣꓳ ꓠꓬ ꓢꓲ ꓒꓽ ꓠꓯꓸꓼ ꓗꓪ ꓔꓬ ꓡꓳ ꓐꓯ ꓢꓴ ꓠꓬ ꓬꓲ ꓚꓲ ꓛꓬ ꓟꓲ ꓬꓰ-ꓢꓴ ꓙꓲ-ꓢꓴ ꓞꓳ ꓙꓳ ꓗꓷ ꓟ ꓡꓰ ꓐꓰ ꓞꓳ ꓙꓳ ꓙꓲꓽ ꓙꓳˍ ꓡꓳ꓿ ꓮ ꓠꓯ ꓫꓬ ꓫꓬ ꓣꓳ ꓔꓯ ꓟꓸ ꓖꓶˍ ꓥ꓿ ꓢꓲ ꓒꓽ ꓬꓰ-ꓢꓴ ꓙꓲ-ꓢꓴ ꓟꓲ ꓠꓯ ꓗꓪ ꓡ ꓗꓷ ꓢꓲ ꓬꓰ-ꓢꓴ ꓮ ꓡꓲ ꓐꓰ ꓞꓳ ꓙꓳ ꓗꓷ ꓟ꓾ ꓣꓳ ꓐꓱ ꓶ ꓮ ꓡꓲ ꓐꓰ ꓫꓵꓻ ꓙ ꓗꓷ ꓟ꓾ ꓡꓯꓼ ꓐꓳ ꓔꓶꓸ ꓓꓴ ꓗꓪ ꓮ ꓡꓲ ꓐꓰ ꓕꓯꓼ ꓔꓶꓸ ꓗꓷ ꓟ꓿ ꓖꓳ ꓢꓲ ꓠꓬꓲ ꓢ ꓦꓬꓼ ꓗꓸ ꓠꓯꓸ ꓟꓲ ꓠꓯ ꓗꓪ ꓔꓵꓸ ꓔ ꓢꓲ ꓢ ꓦꓬꓼ ꓗꓸ ꓠꓯꓸ ꓢꓯꓸ ꓬꓲꓼ ꓡ ꓢꓲ ꓟꓴꓽ ꓗꓪ ꓗꓪ ꓙꓰˍ ꓟ ꓮꓽ ꓙꓵ ꓡꓱꓸꓼ ꓢꓲ ꓙꓬ ꓕꓳ ꓗꓪ ꓐꓰ ꓣꓳ ꓔꓯ ꓢꓷꓸ ꓡꓰ ꓝꓲˍ ꓥ꓿ ꓮ ꓡꓲ ꓙꓲ-ꓢꓴ ꓬꓲ ꓞꓳ ꓙꓳ ꓗꓷ ꓟ ꓡꓰ ꓐꓰ ꓞꓳ ꓙꓳ ꓙꓲꓽ ꓙꓳˍ ꓡꓳ ꓐꓯˍ ꓟ ꓡꓰ ꓐꓰ ꓣꓳ ꓠꓬ ꓬꓰ-ꓢꓴ ꓠꓯꓸꓼ ꓗꓪ ꓙꓲ-ꓢꓴ ꓠꓯꓸꓼ ꓗꓪ ꓢꓯꓸ ꓔꓬ ꓢꓴ ꓥ ꓟ ꓡꓰ ꓐꓰ ꓙꓲ-ꓢꓴ ꓠꓬ ꓣꓳ ꓠꓯꓸꓼ ꓗꓪ ꓢꓯꓸ ꓔꓬ ꓢꓴ ꓥ ꓟ ꓡꓰ ꓐꓰ ꓙꓲ-ꓢꓴ ꓬꓲ ꓞꓳ ꓙꓳ ꓗꓷ ꓟ ꓬꓲ ꓛꓲ ꓓꓴ ꓔꓯ ꓣꓳ ꓠꓬ ꓚ ꓔꓬ ꓢꓴ ꓥꓳ꓿ ꓚ ꓠ ꓗꓹ ꓡꓳ꓿ ꓫꓬꓹ ꓧꓪ ꓤ ꓐꓴ ꓔ ꓧꓶꓸ ꓙꓲ ꓝꓲ ꓮ ꓡꓲ ꓡꓳ ꓫꓵꓽ ꓗꓪ ꓐꓰ ꓥ ꓟꓲ ꓗꓽ ꓔ ꓢꓴ ꓟꓽ ꓒꓬꓱꓼ ꓡ ꓠꓹ ꓟ ꓣꓳ ꓧꓪꓸ ꓛꓲ ꓡꓯ꓿ ꓣꓳ ꓚꓲ ꓛꓬ ꓥ ꓟꓲ ꓗꓽ ꓪ ꓡꓱ ꓫꓵꓽ ꓚꓱꓹ ꓔꓯ ꓟꓽ ꓫꓱꓽ ꓪ ꓡꓰ ꓠꓹ ꓟ ꓟꓽ ꓬꓰ ꓪ ꓡꓰ ꓠꓹ ꓟ ꓥ ꓟꓲ ꓣꓳ ꓧꓪꓸ ꓛꓲ ꓤ ꓟꓳ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓫꓬꓹ ꓧꓪ ꓤ ꓐꓴ ꓮ ꓠꓬ ꓢꓲ ꓒꓽ ꓬꓰ-ꓢꓴ ꓙꓲ-ꓢꓴ ꓬꓲ ꓞꓳ ꓙꓳ ꓗꓷ ꓟ ꓠꓯꓸ ꓓꓴꓽ ꓙꓽ ꓠꓬꓲ ꓕꓯ ꓐꓯ ꓖꓴ ꓟꓽ ꓓ꓿ ꓒꓲ-ꓡꓲ-ꓒꓲ ꓕꓳ ꓶ ꓗꓪ ꓖꓳ ꓡꓱ ꓐꓯ ꓥꓳ ꓟ ꓥ 2 ꓕꓱ 5 ꓝꓲꓸ ꓗꓪ ꓥ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓠꓴ ꓪꓽ ꓠꓯꓸꓼ ꓗꓪ ꓡꓰ ꓐꓯˍ ꓓꓯꓹ ꓝꓲ꓿ ꓮ ꓠꓬ ꓬꓰ-ꓢꓴ ꓬꓲ ꓞꓳ ꓙꓳˍ ꓟ ꓡꓰ ꓐꓰ ꓬꓰ-ꓢꓴ ꓠꓲꓹ ꓟ ꓗꓪ ꓙꓳˍ ꓟ ꓡꓰ ꓐꓰ ꓣꓳ ꓥ ꓟꓲ ꓙꓳ ꓠ ꓗꓹ ꓡꓳ꓿ ꓮꓸ ꓫꓵ ꓐꓶꓸ ꓓꓴ ꓣꓳ ꓠꓬ ꓙꓲ-ꓢꓴ ꓠꓯꓸꓼ ꓗꓪ ꓢꓯꓸ ꓔꓬ ꓢꓴ ꓥꓳ꓿ ꓮꓳ ꓗꓷ ꓪ ꓠꓬꓲ ꓘꓶ ꓢ ꓘꓶꓽ ꓕꓲ ꓘꓶꓽ ꓗꓪ ꓠꓬ ꓬꓲ-ꓩꓴ-ꓢꓳ ꓕꓳ 6 ꓕꓱ 18 ꓝꓲꓸ ꓗꓪ ꓣꓳ ꓠꓬ ꓮ ꓕꓯˍ ꓟꓲ ꓶꓼ ꓓꓲꓽ ꓪꓽ ꓘꓴ ꓢꓴ ꓥ ꓡꓳ꓿ ꓥ ꓠꓬ ꓶꓼ ꓓꓲꓽ ꓪꓽ ꓘꓴ ꓠ ꓗꓹ ꓡꓳ꓿ ꓮ ꓠꓬ ꓕꓱ ꓗꓪ ꓕꓱ ꓡꓱ ꓐꓯ ꓮ ꓡꓲ ꓕꓲ ꓝꓲꓸ ꓗꓪˍ ꓟꓲ ꓢꓲꓽ ꓫꓬ ꓟ ꓦ ꓠꓯꓸꓼ ꓗꓪ ꓪꓽ ꓘꓴ ꓶꓼ ꓓꓲꓽ ꓙ ꓡꓯꓽ ꓘꓳ꓿ ꓕꓱ ꓡꓱ ꓬꓰˍ ꓟ ꓗꓪ ꓧꓪꓸ ꓛꓲ ꓮ ꓕꓯˍ ꓟꓲ ꓦ ꓡꓱ ꓢꓴ ꓮꓽ ꓙꓵ ꓢꓴ ꓐꓱ ꓶ ꓶꓼ ꓓꓲꓽ ꓪꓽ ꓘꓴ꓿ ꓠꓬꓲꓸ ꓠꓬꓲ ꓕꓱ ꓗꓪ ꓮ ꓡꓲ ꓕꓲ ꓝꓲꓸ ꓗꓪˍ ꓟꓲ ꓢꓲꓽ ꓫꓬ ꓟ ꓠꓯꓸꓼ ꓗꓪ ꓪꓽ ꓘꓴ ꓶꓼ ꓓꓲꓽ ꓙ ꓡꓯꓽ ꓘꓳ꓿ ꓠꓬꓲꓸ ꓠꓬꓲ ꓕꓱ ꓕꓲ ꓙꓵꓹ ꓗꓪ ꓥ ꓟꓲ ꓖꓳ ꓡꓱ ꓥꓳ꓿ ꓣꓳ ꓠꓬ ꓪꓴ-ꓢ ꓐꓰ ꓙ ꓡꓯꓽ ꓘꓳˍ ꓟ ꓥꓳ꓿ ꓪꓴ-ꓢ ꓔꓯ ꓶꓼ ꓓꓰꓽ ꓪꓽ ꓘꓴˍ ꓟ ꓥꓳ꓿ ꓖꓳ ꓠꓬꓲ ꓶꓼ ꓓꓰꓽ ꓪꓽ ꓘꓴˍ ꓟ ꓕꓱ ꓟ ꓠꓬ ꓣꓳ ꓕꓲ ꓜꓶꓻ ꓡꓱꓸꓼ ꓗꓪ ꓪꓴ-ꓢ ꓔꓯ ꓡꓯꓼ ꓙꓱˍ ꓟ ꓥ ꓡꓳ꓿ ꓣꓳ ꓟꓽ ꓐ ꓡ ꓟ ꓑꓶꓸ ꓓꓴ ꓪꓴ-ꓢ ꓔꓯ ꓓꓰꓽˍ ꓟ ꓥ ꓡꓳ꓿ ꓣꓳ ꓧꓪꓽ ꓖꓳ ꓓꓱ ꓢꓯꓸ ꓔꓬ ꓟ ꓦꓬꓼ ꓠꓬꓲ ꓗꓪ ꓣꓱꓽ ꓬꓯꓼˍ ꓟ ꓑꓶꓸ ꓓꓴ ꓪꓴ-ꓢ ꓔꓯ ꓶꓼ ꓓꓰꓽˍ ꓟ ꓥꓳ꓿ ꓝꓮꓲ ꓟꓽ ꓞꓲ ꓢꓲ ꓒꓽ ꓬꓰ-ꓢꓴ ꓙꓲ-ꓢꓴ ꓣꓳ ꓐꓱ ꓶ ꓫꓵꓻ ꓙ ꓗꓷ ꓟ ꓑꓶꓸ ꓓꓴ ꓫꓴꓹ ꓣꓳ ꓗꓷ ꓟ ꓑꓶꓸ ꓓꓴ ꓬꓲ ꓔꓯ ꓫꓸ ꓟꓳ ꓢꓲ ꓣꓳ ꓶꓼ ꓓꓰꓽ ꓙ ꓡꓯꓽ ꓘꓳˍ ꓟ ꓥꓳ꓿ ꓫꓬꓹ ꓧꓪ ꓤ ꓐꓴ ꓖꓳ ꓡꓱ ꓠꓬꓲ ꓣꓳ ꓶꓼ ꓓꓰꓽ ꓪꓽ ꓘꓴ ꓙꓲ ꓥ ꓔ ꓑꓳꓸ ꓗꓪ ꓪꓴ-ꓢ ꓔꓯ ꓙ ꓡꓯꓽ ꓘꓳ ꓪ ꓠꓹ ꓟ ꓣꓳ ꓠꓲꓹ ꓟ ꓗꓪ ꓖꓳ ꓡꓱ ꓠꓸ ꓐ ꓕꓲ ꓖꓳ ꓡꓱ ꓟꓳꓸ ꓔ ꓡꓯ꓿ ꓕꓱ ꓡꓱ ꓬꓰˍ ꓟ ꓗꓪ ꓧꓪꓸ ꓛꓲ ꓟꓯꓸ ꓟ ꓶꓼ ꓓꓰꓽ ꓪꓽ ꓘꓴ ꓚꓱꓹ ꓮꓽ ꓙꓵ ꓗꓪ ꓥ ꓟꓲ ꓬꓲ ꓚꓱꓹ ꓙꓳˍ꓾ ꓬꓲ ꓡꓲꓽ ꓬꓲ ꓒꓲꓼ ꓬꓲ ꓚꓱꓹ ꓢꓰꓻ ꓕꓳ ꓗꓪ ꓐꓰ ꓟꓸ ꓖꓶ ꓔ꓿ ꓮ ꓡꓲ ꓐꓰ ꓶꓼ ꓓꓰꓽ ꓪꓽ ꓘꓴ ꓠ ꓗꓹ ꓟ꓾ ꓮ ꓡꓲ ꓐꓰ ꓬꓲ ꓙꓲꓽ ꓙꓳˍ ꓟ꓾ ꓮ ꓡꓲ ꓐꓰ ꓫꓱꓸ ꓖꓶ ꓙꓲꓽ ꓙꓳˍ ꓟ ꓮꓽ ꓙꓵ ꓡꓱꓸꓼ ꓢꓰꓻ ꓕꓳ ꓗꓪ ꓣꓳ ꓔꓯ ꓟꓸ ꓖꓶ ꓔ꓿ ꓧꓪꓸ ꓛꓲˍ ꓟ ꓠꓲꓹ ꓟ ꓗꓪ ꓐꓰ ꓙ ꓡꓯꓽ ꓘꓳ ꓪꓴ-ꓢ ꓔꓯ꓾ ꓧꓪꓸ ꓛꓲˍ ꓟ ꓠꓲꓹ ꓟ ꓗꓪ ꓐꓰ ꓬꓲ ꓔꓯ ꓫꓱꓸ ꓖꓶ꓿ ꓕꓱ ꓡꓱ ꓬꓰˍ ꓟ ꓗꓪ ꓐꓰ ꓮ ꓕꓯˍ ꓟꓲ ꓕꓱ ꓡꓱ ꓐꓯ ꓦ ꓡꓱ ꓢꓴ ꓐꓱ ꓶ ꓶꓼ ꓓꓰꓽ ꓪꓽ ꓘꓴ ꓙ꓿ ꓣꓳ ꓠꓯꓼ ꓠꓯꓼ ꓗꓪ ꓮꓸ ꓫꓵ ꓟꓽ ꓪꓴꓸ ꓔꓴˍ ꓕꓯ ꓶꓼ ꓓꓰꓽ ꓪꓽ ꓘꓴ ꓙˍ ꓟ ꓕꓱ ꓟ ꓠꓸ ꓟ ꓕꓲ ꓥꓳ꓿ ꓪꓴ-ꓢ ꓠꓬ ꓮ ꓡꓲ ꓗꓪˍ ꓟꓲ ꓔꓬ ꓟ ꓑꓶꓸ ꓓꓴ ꓮ ꓡꓲ ꓗꓪ ꓠꓻ ꓢꓴ ꓒꓬꓽ ꓢꓴ ꓣꓳ ꓶꓼ ꓓꓰꓽ ꓪꓽ ꓘꓴ ꓙˍ ꓟ ꓡꓰ ꓐꓰ ꓕꓱ ꓟ ꓠꓬ ꓕꓱ ꓡꓱ ꓐꓯꓳ꓿ ꓮ ꓕꓯˍ ꓟꓲ ꓦ ꓡꓱ ꓢꓴ ꓐꓱ ꓶ ꓮꓽ ꓙꓵ ꓢꓴ ꓐꓱ ꓶ ꓶꓼ ꓓꓰꓽ ꓪꓽ ꓘꓴ ꓙ꓿ ꓕꓱ ꓟ ꓠꓬ ꓪꓴ-ꓢ ꓢꓲꓽ ꓛꓬ ꓕꓳ ꓗꓪ ꓐꓯ ꓔ ꓟ ꓡꓰ ꓐꓰ ꓣꓳ ꓬꓲ ꓙꓲꓽ ꓙꓳˍ ꓟ ꓥ ꓟ ꓑꓶꓸ ꓓꓴ ꓣꓳ ꓕꓱ ꓡꓱ ꓶꓼ ꓓꓰꓽ ꓪꓽ ꓘꓴ ꓙ ꓡꓯꓽ ꓘꓳˍ ꓟ ꓥꓳ꓿ ꓦ ꓡꓱ ꓢꓴ ꓮꓽ ꓙꓵ ꓢꓴ ꓐꓱ ꓶ ꓐꓯˍ ꓟ ꓥ꓿ ꓞꓳ ꓫꓵꓽ ꓕꓲ ꓫꓵꓽ ꓡꓰ ꓟꓽ ꓐꓯˍ ꓟ ꓥ꓿ ꓬꓲ ꓔꓯ ꓦ ꓡꓱ ꓢꓴ ꓞꓳ ꓫꓵꓽ ꓮꓽ ꓙꓵ ꓠꓬ ꓢꓲ ꓒꓽ ꓠꓯꓸꓼ ꓗꓪ ꓔꓬ ꓢꓴ ꓥ ꓢꓲ ꓙꓲ-ꓢꓴ ꓢꓲ ꓤ ꓥ ꓡꓳ꓿ ꓬꓲ ꓤ ꓬꓲ ꓠꓱ ꓥꓳ꓿ ꓖꓳ ꓟ ꓑꓶꓸ ꓓꓴ ꓮꓽ ꓙꓵ ꓢꓴ ꓐꓱ ꓶ ꓶꓼ ꓓꓰꓽ ꓪꓽ ꓘꓴ ꓙ ꓠ ꓔ ꓟ ꓥꓳ꓿ ꓗꓳ-ꓡꓳ-ꓫꓲ ꓕꓳ 4 ꓕꓱ 2 ꓝꓲꓸ ꓗꓪ ꓠꓬ ꓕꓱ ꓡꓱ ꓐꓯ꓾ ꓠꓲꓹ ꓟ ꓡꓱ ꓢꓲ ꓟꓽ ꓠꓽ ꓠ ꓪꓽ ꓘꓴ ꓪꓴ-ꓢ ꓔꓯ ꓫꓸ ꓟꓳ ꓠꓹ ꓟ ꓧꓪꓸ ꓛꓲ ꓔ꓿ ꓪꓴ-ꓢ ꓔꓯ ꓫꓸ ꓟꓳ ꓠꓹ ꓟ ꓧꓪꓸ ꓛꓲ ꓔ ꓐꓯˍ ꓟ ꓫꓬꓹ ꓧꓪ ꓤ ꓐꓳ꓿ ꓪꓴ-ꓢ ꓔꓯ ꓮꓸ ꓫꓵ ꓑꓶꓸ ꓓꓴ ꓣꓳ ꓫꓸ ꓟꓳ꓾ ꓮꓸ ꓫꓵ ꓑꓶꓸ ꓓꓴ ꓠꓲꓹ ꓟ ꓡꓱ ꓢꓲ ꓪꓽ ꓘꓴ꓿ ꓪꓴ-ꓢ ꓠꓬ ꓣꓳ ꓔꓯ ꓕꓲ ꓠꓬꓲ ꓠꓲꓹ ꓕꓲ ꓠꓬꓲ ꓡꓳꓸ ꓙ ꓔꓬ ꓡꓳ꓿ ꓠꓻ ꓤ ꓒꓬꓽ ꓤ ꓔꓳꓹ ꓜꓳꓽ ꓡꓰˍ ꓐꓯˍ ꓟꓲ ꓐꓹ ꓐ ꓪꓴ-ꓢ ꓡꓰ ꓣꓳ ꓔꓯ ꓫꓬꓹ ꓖꓶ ꓔꓬ ꓡꓳ꓿ ꓓꓴꓽ ꓓꓴˍ ꓟ ꓟꓽ ꓐꓯ꓾ ꓮ ꓡꓲ ꓗꓪ ꓛꓲ ꓡ ꓐꓯˍ ꓟꓲ꓾ ꓮ ꓡꓲ ꓗꓪ ꓑꓲ ꓡ ꓐꓯˍ ꓟꓲ ꓪꓴ-ꓢ ꓣꓳ ꓐꓰ ꓔꓬ ꓟ ꓑꓶꓸ ꓓꓴ ꓮꓸ ꓫꓵ ꓬꓰ ꓗꓪ ꓥ ꓟꓲ ꓪꓴ-ꓢ ꓡꓰ ꓣꓳ ꓔꓯ ꓬꓲ ꓚꓱꓹ ꓖꓳ ꓟꓳꓸ ꓖꓶ꓿ ꓪꓴ-ꓢ ꓡꓰ ꓣꓳ ꓔꓯ ꓔ ꓙ ꓠꓬꓲ ꓙ ꓣꓳ ꓟꓴ ꓖꓪ ꓗꓪ ꓗꓷ ꓫꓱꓸ ꓖꓶ ꓗꓪ ꓥ꓿ ꓟꓸ ꓟꓲ ꓕꓱ ꓟ ꓔꓯ ꓟꓳ ꓖꓳ ꓟ ꓑꓶꓸ ꓓꓴ ꓪꓴ-ꓢ ꓔꓯ ꓫꓸ ꓟꓳ ꓠꓹ ꓟ ꓖꓶ ꓧꓪꓸ ꓛꓲ ꓔ꓿ ꓬꓲ ꓔꓯ ꓫꓱꓸ ꓖꓶˍ ꓟ꓾ ꓬꓲ ꓔꓯ ꓶꓼ ꓓꓰꓽ ꓪꓽ ꓘꓴˍ ꓟ꓾ ꓬꓲ ꓔꓯ ꓟꓲ ꓓꓳꓽ ꓖꓶˍ ꓟ ꓮꓽ ꓚꓵ ꓥ ꓟꓲ ꓪꓴ-ꓢ ꓔꓯ ꓫꓸ ꓟꓳˍ ꓟ ꓥꓳ꓿ ꓕꓲ-ꓢ-ꓡꓱ-ꓬ ꓕꓲ ꓪꓳꓼ ꓗꓪ ꓥ ꓟꓲ ꓖꓳ ꓡꓱ ꓐꓯˍ ꓟ ꓥ꓾ ꓟ ꓠ ꓠꓹ ꓪꓽ ꓘꓴ ꓕꓱ ꓡꓱ ꓐꓯˍ ꓟ ꓥ꓿ ꓫꓸ ꓟꓳˍ ꓟ ꓕꓱ ꓟ ꓠꓬ ꓪꓴ-ꓢ ꓬꓲ ꓠꓲꓹ ꓡꓶꓽ ꓥ ꓕꓱ ꓡꓱ ꓐꓯˍ ꓟ ꓔꓯ꓿ ꓖꓳ ꓠꓬꓲ ꓫꓬꓹ ꓧꓪ ꓤ ꓐꓴ ꓣꓳ ꓶꓼ ꓛꓳ ꓫꓱꓸ ꓛꓳ ꓣꓳ ꓢꓯꓸ ꓔꓬ ꓪˍ ꓟ ꓣꓳ ꓜꓶꓻ ꓕꓲ ꓜꓶꓻ ꓡꓱꓸꓼ ꓔꓯ ꓓꓵꓽ ꓙꓽ ꓢꓲ ꓕꓲ ꓕꓳꓼ ꓡꓰ ꓕꓲ ꓕꓳꓼ ꓓꓵꓽ ꓙꓽ ꓢꓲ ꓠꓬꓲ ꓠꓲꓹ ꓟ ꓡꓱꓻ ꓡꓱ ꓟ ꓠ ꓠꓹ ꓪꓽ ꓘꓴ꓿ ꓖꓳ ꓟ ꓘꓴꓽ ꓠꓯꓸꓼ ꓗꓪ ꓪꓴ-ꓢ ꓔꓯ ꓫꓸ ꓟꓳˍ ꓟ ꓠꓲꓹ ꓟ ꓗꓪ ꓐꓰ ꓬꓲ ꓔꓯ ꓙꓻ ꓡꓯꓽ ꓘꓳ꓿ ꓪꓴ-ꓢ ꓠꓴ ꓥꓪ ꓔꓯ ꓢꓯꓸ ꓔꓬ ꓝꓲˍ ꓟ ꓐꓶ ꓓꓴ ꓠꓴ ꓔꓯ ꓫꓸ ꓟꓳ꓿ ꓔꓯ ꓦꓯꓼ ꓡꓱꓸꓼ ꓗꓪ ꓧꓪꓸ ꓧꓪ ꓬꓲꓼ ꓔ ꓟꓶ ꓢꓲ ꓟꓲ ꓕꓯ ꓫꓬꓼ ꓡ ꓕꓯ ꓥꓪ ꓟꓬ ꓢꓶꓽ ꓒꓴ ꓐ ꓡ ꓟ ꓠꓴ ꓠꓲ ꓖꓶ ꓡ ꓠꓬꓲ ꓪꓴ-ꓢ ꓔꓯ ꓫꓸ ꓟꓳ꓿ ꓬꓲ ꓔꓯ ꓶꓼ ꓓꓰꓽ ꓪꓽ ꓘꓴ ꓔꓶꓸ ꓥ ꓠꓬ ꓢꓲꓽ ꓫꓬ ꓦꓲ ꓟꓽ ꓐꓯ ꓪꓽ ꓘꓴ ꓦꓲ ꓥ ꓔ ꓑꓳꓸ ꓗꓪ ꓬꓲ ꓔꓯ ꓙꓻ ꓡꓯꓽ ꓘꓳˍ ꓟ ꓗꓪ ꓠꓲꓹ ꓟ ꓡꓱ꓿ ꓕꓲ ꓧꓪꓹ ꓧꓪꓹ ꓣꓳ ꓠꓲꓹ ꓟ ꓘꓶꓸ ꓡꓱ ꓟꓽ ꓐ ꓡ ꓟ ꓶ ꓕꓲ ꓧꓪꓹ ꓧꓪꓹ ꓔꓳꓹ ꓜꓳꓽˍ ꓫꓬꓹ ꓧꓪ ꓤ ꓐꓴ꓿ ꓧꓪꓽ ꓖꓳ ꓓꓱ ꓗꓪ ꓢꓯꓼ ꓐꓽ ꓬꓲ ꓫꓵꓽ ꓬꓲ ꓙꓰ ꓓꓴꓽ ꓙꓽ ꓫꓸ ꓓꓴ ꓞꓲꓸ ꓫꓸ ꓓꓴ ꓙꓳˍ ꓕꓯ ꓪꓽ ꓟꓽ ꓘꓴ ꓡꓰ ꓟꓲꓽ ꓡꓰ ꓗꓷ ꓢꓲ ꓬꓲꓼ ꓔ ꓗꓷ ꓫꓵꓽ ꓖꓶ ꓙꓳ ꓗꓪ ꓥ ꓫꓵꓽ ꓤ ꓧꓪ ꓤ ꓐꓴ꓿ ꓮ ꓖꓳ ꓟ ꓢ ꓘꓶꓽ ꓕꓲ ꓘꓶꓽ ꓡꓲ ꓘꓶꓽ ꓕꓲ ꓘꓶꓽ ꓗꓪ ꓠꓬ ꓒꓲ-ꓡꓲ-ꓒꓲ ꓕꓳ 3 ꓕꓱ 12 ꓝꓲꓸ ꓐꓰ 14 ꓝꓲꓸ ꓕꓯꓽ ꓢꓲ ꓗꓪ ꓥꓳ ꓡꓳꓸ ꓢꓴ ꓐꓴ ꓠꓬ ꓕꓱ ꓗꓪ ꓮ ꓡꓲ ꓬꓰ ꓙꓲꓽ ꓙꓳˍ ꓟ ꓝꓲ ꓓꓴ ꓒꓳ-ꓡꓳ ꓡꓰ ꓐꓯˍ ꓟ ꓙꓵꓻ ꓠꓲꓹ ꓡꓰ ꓔꓶꓹ ꓠꓯꓹ ꓡꓳ ꓕꓱ ꓡꓱ ꓐꓯˍ ꓟ ꓫꓬꓹ ꓧꓪ ꓤ ꓐꓴ꓿ ꓥ ꓡꓳ꓿ ꓠꓬꓲꓸ ꓠꓬꓲ ꓣꓳ ꓮ ꓡꓲ ꓕꓲ ꓣꓳ ꓥ ꓟꓲ ꓙꓵꓻ ꓠꓲꓹ ꓗꓪ ꓐꓰ ꓙ ꓫꓱꓽ ꓔꓬ ꓡꓳ꓿ ꓙꓵꓻ ꓠꓲꓹ ꓗꓪ ꓐꓰ ꓔꓶꓹ ꓔꓬ ꓡꓳ꓿ ꓟꓽ ꓔꓶꓹ ꓧꓪꓸ ꓬꓰ ꓢꓲꓽ ꓟ ꓥ ꓫꓬꓹ ꓧꓪ ꓤ ꓐꓴ꓿ ꓮ ꓠꓬꓲ ꓕꓱ ꓗꓪ ꓝꓲ ꓓꓴ ꓒꓳ-ꓡꓳ ꓠꓬ ꓡꓰ ꓐꓯˍ ꓐꓯ ꓠꓬ ꓡꓯꓼ ꓫꓴ ꓟꓶ ꓠꓹ ꓟ ꓔꓶꓹ ꓠꓯꓹ ꓡꓳ꓿ ꓝꓲ ꓓꓴ ꓒꓳ-ꓡꓳ ꓡꓰ ꓐꓯˍ ꓟ ꓗꓪ ꓮ ꓟꓶ ꓥꓪ ꓟꓶ ꓗꓷꓳ ꓟꓽ ꓚꓬꓹ ꓢꓰꓽ꓿ ꓥꓪ ꓠꓽ ꓕꓲ ꓫꓬꓼ ꓡꓰ ꓬꓰˍ ꓡꓳ꓿ ꓗꓸ ꓠꓯꓸ ꓢꓲꓽ ꓟ ꓔꓯ ꓟꓲꓽ ꓡꓰ ꓢꓲ ꓟꓲꓽ ꓕꓯꓽ ꓢꓲ ꓔꓯ ꓟꓳꓸ ꓡꓯꓼ ꓙꓰ ꓔꓬ ꓡꓳ꓿ ꓪꓴ-ꓢ ꓡꓰ ꓕꓯꓽ ꓢꓲ ꓗꓪ ꓐꓰ ꓙꓲ-ꓢꓴ ꓠꓯꓸꓼ ꓗꓪ ꓥꓪ ꓔꓯ ꓘꓴˍ ꓟ ꓡꓯꓼ ꓫꓴ ꓟꓶ ꓠꓹ ꓟ ꓥꓪ ꓠꓬ ꓧꓪꓸ ꓡꓰ ꓖꓴ ꓔꓯ ꓟꓳꓸ ꓑꓵꓺ ꓙꓰ ꓔꓬ ꓡꓳ꓿ ꓕꓯꓽ ꓢꓲ ꓟ ꓔꓯ ꓥꓳ ꓡꓳꓸ ꓢꓴ ꓠꓬ ꓣꓳ ꓟꓽ ꓑꓲꓸ ꓟꓽ ꓢ ꓟꓽ ꓛꓲ ꓟꓽ ꓢ ꓑꓵꓺ ꓙꓰ ꓠ ꓗꓹ ꓡꓳ꓿ ꓠꓬꓲꓸ ꓠꓬꓲ ꓣꓳ ꓮ ꓡꓲ ꓕꓲ ꓣꓳ ꓥ ꓟꓲ ꓤ ꓠꓱ ꓞꓳ ꓟꓳ ꓟꓽ ꓐꓯ ꓔꓶꓹ ꓔꓬ ꓟ ꓥꓳ ꓫꓬꓹ ꓧꓪ ꓤ ꓐꓴ꓿ ꓮ ꓡꓲ ꓠꓬꓲ ꓕꓱ ꓗꓪ ꓝꓲ ꓓꓴ ꓒꓳ-ꓡꓳ ꓥ ꓟꓲ ꓕꓱ ꓡꓱ ꓐꓯ ꓮ ꓟꓶ ꓡꓰ ꓟꓶ ꓗꓷ ꓟꓽ ꓚꓬꓹ ꓦꓲ ꓥꓪ ꓠꓽ ꓔꓲ ꓫꓬꓼ ꓡꓰ ꓬꓰ ꓐꓯ ꓗꓸ ꓠꓯꓸ ꓢꓲ ꓟ ꓔꓯ ꓟꓲ ꓡꓲ ꓢꓲ ꓟꓲ ꓕꓯ ꓢꓲ ꓔꓯ ꓟꓳꓸ ꓡꓯꓼ ꓙꓰ ꓔꓬ ꓥ꓿ ꓫꓵꓽ ꓤ ꓧꓪ ꓤ ꓐꓴ ꓗꓳꓸ ꓡ ꓟ ꓗꓪ ꓣꓳ ꓡ ꓞꓳ ꓡꓴ ꓐꓯ ꓡꓰ ꓐꓯ ꓥ꓾ ꓞꓳ ꓐꓲ ꓐꓯ ꓡꓰ ꓐꓯ ꓮꓽ ꓙꓵ ꓔꓯ ꓣꓳ ꓗꓳꓸ ꓡ ꓗꓳ ꓗꓸ ꓠꓯꓸ ꓢꓲ ꓟ ꓔꓯ ꓣꓳ ꓕꓽ ꓚꓱꓹ ꓬꓲꓼ ꓙꓰ ꓕꓽ ꓡ ꓙꓰ ꓣꓳ ꓠꓬ ꓟꓲ ꓕꓯ ꓢꓲ ꓗꓪ ꓡꓰ ꓡꓯꓼ ꓙꓰ ꓠ ꓗꓹ ꓡꓯꓼ ꓟꓶ ꓠ ꓗꓹ ꓪꓴ-ꓢ ꓡꓰ ꓖꓶˍ ꓟ ꓡꓯꓼ ꓫꓴ ꓔꓯ ꓡꓯꓼ ꓑꓲ ꓡꓰ ꓡꓯꓼ ꓟꓶ ꓡꓰ ꓥ꓿ ꓥ ꓠꓬ ꓣꓳ ꓪ ꓡꓰ ꓐꓯ ꓡꓯ ꓟ ꓗꓪ ꓛꓲ ꓣꓳ ꓠꓬ ꓙꓲ ꓠꓲꓹ ꓗꓪ ꓐꓰ ꓔꓷꓹ ꓠꓯꓹ ꓡꓳ꓿ ꓔꓯ ꓧꓪꓹ ꓔꓯ ꓧꓪꓹ ꓣꓳ ꓙꓲ ꓠꓲꓹ ꓖꓶ ꓢꓯꓼ ꓐ ꓥ ꓥ꓿ ꓬꓲ ꓫꓵꓽ ꓬꓲ ꓙꓰ ꓘꓶꓻ ꓡꓶꓽ ꓓꓴ ꓗꓽ ꓔ ꓓꓴ ꓬꓲ ꓫꓵꓽ ꓬꓲ ꓙꓰ ꓙꓳˍ ꓔꓯ ꓙꓲ ꓠꓲꓹ ꓢꓯꓼ ꓐ ꓟ ꓖꓶ ꓙꓳ ꓗꓪ ꓥ꓿ ꓫꓬꓹ ꓧꓪ ꓤ ꓐꓴ ꓮ ꓡꓲ ꓠꓬ ꓖꓳ ꓡꓱ ꓫꓵꓽ ꓔꓳꓹ ꓜꓳꓽˍ ꓕꓯ ꓮ ꓡꓲ ꓪ ꓪꓴ-ꓢ ꓔꓯ ꓪꓽ ꓘꓴ ꓶ ꓓꓰꓽ ꓙꓲ ꓠꓲꓹ ꓢꓯꓼ ꓙꓳ ꓠꓹ ꓟ ꓖꓶ ꓓꓰꓽ ꓠꓯꓹ ꓡꓳ꓿ ꓮ ꓖꓳ ꓟ ꓑꓳꓸ ꓓꓴ ꓠꓬꓲ ꓕꓲ ꓗꓪ ꓕꓲ ꓐꓯ ꓪꓴ-ꓢ ꓡꓰ ꓕꓯꓽ ꓢꓲ ꓗꓪ ꓐꓰ ꓙꓲ-ꓢꓴ ꓠꓯꓸꓼ ꓗꓪ ꓣꓳ ꓔꓯ ꓘꓴˍ ꓟ ꓡꓯꓼ ꓫꓴ ꓟꓶ ꓠꓹ ꓟ ꓥꓪ ꓠꓬ ꓧꓪꓸ ꓡꓰ ꓖꓴ ꓔꓯ ꓟꓳꓸ ꓑꓱꓺ ꓙꓰ ꓔꓬ ꓥ꓿ ꓠꓬꓲꓸ ꓠꓬꓲ ꓣꓳ ꓟꓽ ꓔꓷꓹ ꓡꓳꓹ ꓬꓰ ꓢꓲ ꓫꓬꓹ ꓧꓪ ꓤ ꓐꓴ꓿ ꓮ ꓡꓲ ꓠꓬꓲ ꓣꓳ ꓢꓯꓸ ꓔꓬ ꓟ ꓦꓬꓼ ꓠꓬꓲ ꓗꓪ ꓟꓽ ꓛꓲ ꓕꓲ ꓡꓰ ꓠꓹ ꓟ ꓟꓽ ꓡꓱꓸ ꓙꓰ ꓠꓹ ꓟ ꓟꓽ ꓟꓲ ꓘꓳ ꓙꓰ ꓠꓹ ꓟ ꓣꓳ ꓜꓽ ꓟꓳ ꓡꓯ꓿ ꓮ ꓡꓲ ꓔꓷꓹ ꓟ ꓗꓪ ꓥ ꓟꓲ ꓬꓲ ꓡꓲꓽ ꓬꓲ ꓚꓱꓹ ꓙꓳˍ ꓥ ꓫꓬꓹ ꓧꓪ ꓤ ꓐꓴ꓿ ꓮ ꓔꓳ ꓔꓷꓹ ꓕꓲ ꓗ ꓟꓽ ꓥ ꓥ꓿ ꓠꓴ ꓟꓽ ꓡꓲꓸ ꓡꓲ ꓟꓽ ꓜꓽ ꓠꓬꓲ ꓠꓬꓲ ꓔꓷꓹ ꓥꓳ ꓐꓯ ꓠꓬ ꓕꓲ ꓕꓱ ꓤ ꓠꓬ ꓠꓴ ꓔꓷꓹ ꓘꓴˍ ꓥꓳ꓿ ꓕꓲ ꓕꓱ ꓤ ꓗꓴ ꓗꓴ ꓐꓴ ꓠꓬ ꓣꓳ ꓔꓷꓹ ꓟꓽ ꓘꓴ꓿ ꓮ ꓕꓯ ꓟꓲ ꓡꓲꓸ ꓔꓬ ꓢꓴ ꓔꓯ ꓠꓬ ꓣꓳ ꓖꓽ ꓟꓽ ꓟꓶ꓿ ꓖꓳ ꓟ ꓡꓰ ꓐꓰ ꓠꓬꓲꓸ ꓠꓬꓲ ꓣꓳ ꓠꓬ ꓧꓪꓸ ꓡꓰ ꓖꓴ ꓗꓪ ꓑꓱꓺ ꓙꓰ ꓠꓹ ꓟ ꓔꓷꓹ ꓙꓰ ꓠꓹ ꓟ ꓙꓲ ꓠꓲꓹ ꓙꓳ ꓙꓳ ꓐꓰ ꓣꓳ ꓡꓲꓸ ꓔꓬ ꓟ ꓕꓱ ꓟ ꓠꓬ ꓫꓵꓽ ꓥ꓿ ꓪꓴ-ꓢ ꓐꓯ ꓘꓶ ꓥꓳ ꓫꓬꓹ ꓧꓪ ꓤ ꓐꓴ꓿ ꓢꓯꓼ ꓓꓴ ꓕꓲ ꓕꓲ ꓑꓶ ꓗꓪ ꓐꓰ ꓣꓳ ꓔꓯ ꓡꓲꓸ ꓠꓹ ꓟ ꓥꓳ꓿ ꓮꓽ ꓙꓵ ꓡꓱꓸꓼ ꓢꓯꓼ ꓕꓴ ꓗꓪ ꓓꓯꓹ ꓡꓳ ꓫꓬꓹ ꓧꓪ ꓤ ꓐꓴ꓿ ꓮ ꓡꓲ ꓟꓽ ꓠꓽ ꓠ ꓢꓯꓼ ꓕꓴ ꓵ ꓐꓯ ꓟ ꓕꓱ ꓟ ꓥꓳ꓿ ꓟꓽ ꓠꓽ ꓠ ꓟꓸ ꓟꓲ ꓢꓳ ꓐꓯ ꓟ ꓕꓱ ꓟ ꓥꓳ꓿ ꓣꓳ ꓙ ꓖꓴ ꓗꓪ ꓟꓽ ꓓꓳꓽ ꓡꓰ ꓠꓹ ꓟ ꓧꓪꓸ ꓡꓰ ꓠꓹ ꓟ ꓮꓽ ꓙꓵ ꓠꓬ ꓪꓴ-ꓢ ꓐꓯ ꓘꓶ ꓥꓳ꓿ ꓢ-ꓓꓯ ꓚꓴ ꓬꓲ ꓗꓽ ꓔ ꓓꓴ ꓬꓲ ꓫꓵꓹ ꓙꓰ ꓮꓽ ꓙꓵ ꓔꓯ ꓕꓳ ꓙꓰ ꓐ ꓡ ꓠꓹ ꓟ ꓑꓱꓺ ꓙꓰ ꓐ ꓡ ꓠꓹ ꓟ ꓕꓱ ꓟ ꓥ ꓟꓲ ꓪꓴ-ꓢ ꓐꓯ ꓘꓶ ꓥꓳ꓿ ꓮ ꓠꓬ ꓪꓴ-ꓢ ꓐꓯ ꓘꓶ ꓟꓽ ꓠ ꓠꓹ ꓟꓽ ꓓ꓾ ꓟꓽ ꓢꓳ ꓟꓽ ꓓ꓾ ꓟꓽ ꓵ ꓟꓽ ꓓ꓿ ꓖꓳ ꓡꓱ ꓠꓬꓲ ꓠꓬꓲꓸ ꓠꓬꓲ ꓣꓳ ꓕꓯꓽ ꓢꓲ ꓟ ꓔꓯ ꓥꓳꓺ ꓡꓳꓸ ꓢꓴ ꓕꓱ ꓟ ꓠꓬ ꓣꓳ ꓙꓵꓻ ꓠꓲꓹ ꓗꓪ ꓐꓰ ꓔꓶ ꓧꓪꓸ ꓡꓰ ꓝꓲ ꓡꓯ꓿ ꓡꓲ ꓘꓶꓽ ꓥꓪ ꓘꓶꓻ ꓕꓲ ꓘꓶꓽ ꓗꓪ ꓠꓬ 1 ꓕꓲ-ꓢ-ꓡꓳ-ꓠꓲ-ꓬ ꓕꓳ 4 ꓕꓱ 7 ꓝꓲꓸ ꓗꓪ ꓢꓲꓽ ꓫꓬ ꓟ ꓗꓪ ꓞꓳ ꓙꓳ ꓠꓹ ꓟ ꓥ ꓡꓳ꓿ ꓮ ꓕꓯ ꓕꓯꓽ ꓢꓲ ꓟ ꓔꓯ ꓥꓳ ꓡꓳꓸ ꓢꓴ ꓠꓬ ꓢꓲꓽ ꓫꓬ ꓟ ꓗꓪ ꓞꓳ ꓙꓳ ꓠꓹ ꓟ ꓥꓳ꓿ ꓣꓳ ꓔꓯ ꓠꓽ ꓟꓽ ꓢꓲꓽ ꓫꓬ ꓟ ꓗꓪ ꓞꓳ ꓙꓳ ꓠꓹ ꓟ ꓘꓴ ꓔ ꓟ ꓟꓽ ꓥ꓿ ꓢꓲꓽ ꓫꓬ ꓟ ꓗꓪ ꓞꓳ ꓙꓳ ꓠꓹ ꓟ ꓘꓴ ꓔ ꓡꓳ꓿ ꓠꓬꓲꓸ ꓠꓬꓲ ꓒꓵꓽ ꓒ ꓚꓲ ꓒ ꓗꓪ ꓐꓰ ꓝꓸ ꓩꓴ ꓡ ꓟ ꓮꓸ ꓓꓯ ꓬꓲ ꓪꓽ ꓗꓪ ꓐꓰ ꓝꓸ ꓩꓴ ꓡ ꓟ ꓝꓴꓲ ꓮꓽ ꓛꓵꓹ ꓠꓬ ꓬꓰ-ꓢꓴ ꓙꓲ-ꓢꓴ ꓡꓰ ꓟꓯꓻ ꓙ ꓗꓷ ꓢꓲ ꓢꓲꓽ ꓫꓬ ꓡꓰ ꓝꓲꓳ꓿ ꓠꓬꓲꓸ ꓠꓬꓲ ꓬꓲ ꓔꓯ ꓙꓲ-ꓢꓴ ꓥ ꓔ ꓑꓳꓸ ꓠꓬ ꓢꓲꓽ ꓫꓬ ꓟ ꓡ ꓞꓳ ꓥ ꓡꓳ꓿ ꓢꓲ ꓒꓽ ꓬꓲ ꓤ ꓠꓱ ꓥꓳ ꓙꓲ-ꓢꓴ ꓬꓲ ꓟꓯꓸ ꓡꓯꓸ ꓟ ꓥꓳ ꓢꓲꓽ ꓫꓬ ꓟ ꓤ ꓠꓱ ꓥ ꓡꓳ꓿ ꓫꓬꓹ ꓧꓪ ꓤ ꓐꓴ ꓖꓳ ꓟ ꓑꓶꓸ ꓓꓴ ꓠꓬ ꓠꓬꓲꓸ ꓠꓬꓲ ꓢꓲꓽ ꓫꓬ ꓟ ꓗꓪ ꓞꓳ ꓙꓳ ꓪ ꓝꓲ꓿ ꓢꓲꓽ ꓫꓬ ꓟ ꓐꓯ ꓕꓯ ꓣꓳ ꓠꓬ ꓕꓯ ꓡꓯꓼ ꓡꓰ ꓓꓴꓽ ꓙꓽ ꓪ ꓥ ꓫꓬꓽ ꓫꓬꓽ ꓐꓯ ꓟ ꓕꓯꓽ ꓢꓲ ꓗꓪ ꓐꓯ ꓟ ꓡꓰ ꓐꓰ ꓥ ꓟꓲ ꓕꓱ ꓡꓱ ꓗꓹ꓿ ꓢꓲꓽ ꓫꓬ ꓟ ꓐꓯ ꓠꓬ ꓣꓳ ꓕꓲ ꓗꓳꓸ ꓓꓵ ꓔꓯ ꓐꓯ ꓥꓳ ꓠꓲꓹ ꓟ ꓪꓴꓽ ꓓꓰ ꓮꓽ ꓙꓵ ꓥꓳ꓿ ꓣꓳ ꓠꓲꓹ ꓟ ꓖꓳ ꓖꓳ ꓧꓶꓸ ꓧꓶꓸ ꓟꓽ ꓙꓳˍ ꓟ ꓥ꓿ ꓠꓬꓲꓽ ꓒꓳꓹ ꓠꓬꓲꓽ ꓫꓵꓽ ꓟꓽ ꓬꓰˍ ꓟ ꓫꓸ ꓪ ꓠꓬꓲꓽ ꓫꓵꓽ ꓟꓽ ꓕꓱˍ ꓟ ꓕꓱ ꓡꓱ ꓫꓵꓽ ꓮꓽ ꓙꓵ ꓠꓬ ꓢꓲꓽ ꓫꓬ ꓟ ꓥ꓿ ꓖꓳ ꓡꓱ ꓠꓬꓲ ꓢꓲꓽ ꓫꓬ ꓟ ꓗꓪ ꓞꓳ ꓙꓳ ꓠꓹ ꓟ ꓕꓱ ꓟ ꓠꓬ ꓢꓲ ꓒꓽ ꓬꓰ-ꓢꓴ ꓠꓯꓸꓼ ꓗꓪ ꓔꓬ ꓗꓴꓸ ꓠꓽ ꓔ꓾ ꓢꓲ ꓒꓽ ꓬꓰ-ꓢꓴ ꓠꓯꓸꓼ ꓗꓪ ꓔꓬ ꓠꓽ ꓔ꓾ ꓬꓲ ꓕꓵꓼ ꓪ ꓔꓯ ꓛꓳ ꓠꓽ ꓔ꓾ ꓬꓲ ꓠꓲꓸ ꓡꓶꓽ ꓔꓯ ꓛꓳ ꓠꓽ ꓔ꓿ ꓫꓬꓹ ꓧꓪ ꓤ ꓟꓳ ꓛꓳ ꓟꓽ ꓛꓵ ꓟꓽ ꓥ ꓛꓳ ꓛꓲˍ ꓡꓳ꓿ ꓢꓲ ꓒꓽ ꓬꓰ-ꓢꓴ ꓠꓲ ꓥ ꓟꓲ ꓐꓯ ꓔ ꓡꓳ꓿ ꓬꓲ ꓠꓲꓸ ꓡꓶꓽ ꓛꓳ ꓢꓴ ꓢꓲ ꓡꓯꓼ ꓡꓰ ꓐꓯˍ ꓕꓯꓽ ꓢꓲ ꓟ ꓗꓪ ꓡꓰ ꓐꓯˍ ꓓꓵꓽ ꓙꓰˍ ꓐꓯˍ ꓟꓽ ꓥ꓿ ꓖꓳ ꓟ ꓑꓶꓸ ꓓꓴ ꓠꓬꓲ ꓣꓳ ꓔꓯ ꓠꓬ ꓢꓲꓽ ꓫꓬ ꓟ ꓗꓪ ꓞꓳ ꓙꓳ ꓠꓹ ꓟ ꓘꓴ ꓔ ꓟ ꓡꓰ ꓐꓰ ꓢꓲꓽ ꓫꓬ ꓟ ꓗꓪ ꓣꓳ ꓞꓳ ꓙꓳ ꓓꓴ ꓬꓰ ꓡꓯ꓿ 1 ꓒꓲ-ꓕꓱ ꓕꓳ 1 ꓕꓱ 15 ꓝꓲꓸ ꓗꓪ ꓠꓬ ꓕꓱ ꓡꓱ ꓐꓯ ꓠꓴ ꓪꓽ ꓔꓯ ꓘꓴ ꓢꓴ ꓠꓬ ꓢꓲꓽ ꓫꓬ ꓟ ꓡꓰ ꓐꓰ ꓠꓴ ꓪꓽ ꓞꓳ ꓙꓳˍ ꓟ ꓮꓽ ꓙꓵ ꓗꓪ ꓢꓲꓽ ꓢꓲꓽ ꓫꓬ ꓫꓬ ꓡꓰ ꓞꓳ ꓙꓳ꓿ ꓮ ꓕꓯ ꓢꓲꓽ ꓢꓲꓽ ꓫꓬ ꓫꓬ ꓡꓰ ꓞꓳ ꓙꓳ ꓐꓯ ꓠꓬ ꓓꓲ ꓖꓴ ꓕꓽ ꓖꓴ ꓐꓯ ꓓꓴ ꓟꓽ ꓙꓳ ꓠ ꓞꓳ ꓙꓳ ꓐꓱ ꓫꓵ꓿ ꓕꓱ ꓡꓱ ꓒꓬꓱꓼ ꓡ ꓠꓹ ꓟ ꓕꓱ ꓡꓱ ꓬꓰ ꓐ ꓡ ꓠꓹ ꓟ ꓮꓽ ꓙꓵ ꓥ ꓟꓲ ꓪꓴ-ꓢ ꓐꓯ ꓘꓶ ꓗꓪ ꓥ꓿ ꓬꓲꓼ ꓤ ꓠꓬꓲ ꓤ ꓐꓴ ꓪꓴ-ꓢ ꓐꓯ ꓘꓶ ꓠꓴ ꓟꓽ ꓵ꓾ ꓪꓴ-ꓢ ꓐꓯ ꓘꓶ ꓠꓴ ꓟꓽ ꓢꓳ ꓥꓳ ꓐꓯ ꓠꓬ ꓠꓴ ꓮ ꓡꓲ ꓐꓰ ꓞꓳ ꓙꓳ ꓠꓹ ꓟ ꓠꓴ ꓮ ꓡꓲ ꓐꓰ ꓢꓲꓽ ꓫꓬ ꓠꓹ ꓟ ꓥ꓾ ꓖꓳ ꓓꓱ ꓔꓯ ꓮ ꓡꓲ ꓐꓰ ꓙꓲꓽ ꓠꓹ ꓟ ꓕꓱ ꓟ ꓥ ꓟꓲ ꓣꓳ ꓓꓵꓽ ꓙ ꓟꓽ ꓗꓴꓸ ꓟꓲ ꓗꓷ ꓡꓰ ꓗꓴꓸ ꓥ꓿ ꓖꓳ ꓠꓬꓲ ꓠꓬꓲꓸ ꓠꓬꓲ ꓣꓳ ꓔꓯ ꓘꓴ ꓢꓴ ꓣꓳ ꓢꓲ ꓒꓽ ꓣꓳ ꓪꓴ-ꓢ ꓠꓬ ꓮꓸ ꓓꓲꓽ ꓢꓲꓽ ꓫꓬ ꓢꓴ ꓥꓳ꓿ ꓬꓲ ꓠꓯꓸꓼ ꓗꓪ ꓟꓽ ꓫꓬ ꓟ ꓮꓸ ꓔꓯˍ ꓟꓲ ꓟꓽ ꓙꓳ꓿ ꓠꓬꓲꓸ ꓠꓬꓲ ꓖꓳ ꓟ ꓡꓰ ꓐꓰ ꓣꓳ ꓥ ꓟꓲ ꓣꓳ ꓢꓯꓸ ꓔꓬ ꓟ ꓦꓬꓼ ꓠꓬꓲ ꓗꓪ ꓙꓲ-ꓢꓴ ꓢꓲ ꓤ ꓬꓰˍ ꓟ ꓦꓬꓼ ꓠꓬꓲ ꓗꓪ ꓦꓬꓼ ꓠꓬꓲ ꓙꓳˍ ꓟ ꓕꓲ ꓝꓲꓸ ꓗꓪ ꓣꓳ ꓞꓳ ꓙꓳ ꓠꓹ ꓟ ꓗꓪ ꓧꓪꓸ ꓛꓲ ꓡꓯ꓿ ꓢꓲꓽ ꓢꓲꓽ ꓫꓬ ꓫꓬ ꓟ ꓘꓴꓽ ꓠꓯꓸꓼ ꓗꓪ ꓣꓳ ꓞꓳ ꓙꓳ ꓪ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓮ ꓟꓶ ꓛꓳꓽ ꓟ ꓕꓲ ꓟ ꓠꓬ ꓕꓯꓽ ꓢꓲ ꓗꓪ ꓥꓳ ꓡꓳꓸ ꓢꓴ ꓠꓬ ꓟ-ꓕꓲ-ꓕꓳ 6 ꓕꓱ 19 ꓝꓲꓸˍ ꓐꓰ 21 ꓝꓲꓸ ꓗꓪ ꓐꓯ ꓠꓬ ꓟꓴꓽ ꓗꓪ ꓕꓯꓽ ꓢꓲ ꓗꓪ ꓠꓴ ꓚꓲꓸ ꓛꓬ ꓒꓵꓽ ꓫꓬꓼ ꓔ꓿ ꓟꓲ ꓠꓯ ꓗꓪ ꓮ ꓟꓬ ꓛꓲ ꓐꓳ ꓶ ꓙꓳˍ ꓡ ꓐꓯˍ ꓟꓲ꓾ ꓟꓲ ꓠꓯ ꓗꓪ ꓮ ꓟꓬ ꓛꓲ ꓦꓲ ꓧꓹ ꓟ ꓙꓲˍ ꓟ ꓙꓳˍ ꓡ ꓐꓯˍ ꓟꓲ꓾ ꓫꓵꓽ ꓤ ꓧꓪ ꓤ ꓐꓴ ꓕꓲ ꓠꓬꓲ ꓠꓬ ꓐꓬ ꓡꓰ ꓓꓴ ꓥꓳ꓿ ꓕꓲ ꓠꓬꓲ ꓠꓬ ꓛꓵꓽ ꓡꓰ ꓓꓴ ꓥꓳ꓿ ꓖꓳ ꓡꓱ ꓥ ꓟꓲ ꓪꓴ-ꓢ ꓠꓯꓸꓼ ꓗꓪ ꓟꓴꓽ ꓗꓪ ꓒꓵꓽ ꓶ ꓫꓬꓻ ꓔ ꓢꓴ ꓕꓱ ꓟ ꓠꓬ ꓕꓲ ꓞꓲꓼ ꓐꓬ ꓡꓰ ꓟꓽ ꓓ꓿ ꓟꓲ ꓠꓯ ꓗꓪ ꓧꓪ ꓟꓴ ꓐꓱꓽ ꓡꓴˍ ꓐꓰ ꓙꓲꓽ ꓤ ꓡ ꓟ ꓗꓪ ꓘꓴ ꓒ ꓟꓲ ꓦꓲ ꓘꓴ ꓕꓴ ꓢꓲ ꓘꓴꓽ ꓡ ꓟ ꓗꓪ ꓠꓴ ꓪꓽ ꓚꓲꓸ ꓛꓬ ꓒꓵꓽ ꓶ ꓔꓽ ꓫꓬꓻ ꓔ꓿ ꓧꓪ ꓟꓴ ꓐꓱꓽ ꓡꓴˍ ꓐꓰ ꓙꓲꓽ ꓟꓽ ꓤ ꓡ ꓟ ꓘꓴ ꓒ ꓟꓲ ꓦꓲ ꓘꓴ ꓕꓴ ꓢꓲ ꓘꓴꓽ ꓡ ꓟ ꓟꓽ ꓙꓳˍ ꓟ ꓗꓪ ꓟꓴꓽ ꓗꓪ ꓕꓯꓽ ꓢꓲ ꓗꓪ ꓠꓴ ꓪꓽ ꓚꓲꓸ ꓛꓬ ꓒꓵꓽ ꓶ ꓫꓬꓻ ꓔ꓿ ꓠꓴ ꓪꓽ ꓒꓵꓽ ꓶ ꓮ ꓡꓲ ꓗꓪ ꓓꓻ ꓠꓬ ꓠꓴ ꓪꓽ ꓠꓲꓹ ꓟ ꓟꓲ ꓖꓳ ꓗꓪ ꓥꓳ ꓞꓹ ꓥꓳ꓿ ꓮ ꓟꓯ꓿ ꓫꓬꓹ ꓧꓪ ꓤ ꓐꓴ ꓟꓲ ꓠꓯ ꓗꓪ ꓣꓳ ꓢꓯꓸ ꓔꓬ ꓕꓯ ꓒꓴ ꓤ ꓫꓵ ꓤ ꓟꓽ ꓣꓱꓽ ꓬꓯꓼ ꓠꓬ ꓥꓪ ꓟꓽ ꓐꓯ ꓥ꓿ ꓟꓲ ꓠꓯ ꓗꓪ ꓔꓬ ꓠꓬ ꓣꓳ ꓒꓴ ꓤ ꓫꓵ ꓤ ꓣꓱꓽ ꓬꓯꓼ꓾ ꓮ ꓟꓶ ꓢ ꓡꓰ ꓣꓱꓽ ꓬꓯꓼ꓾ ꓕꓲ ꓝꓲꓸ ꓡꓰ ꓣꓱꓽ ꓬꓯꓼ ꓥ꓿ ꓖꓳ ꓡꓱ ꓥ ꓟꓲ ꓫꓬꓹ ꓧꓪ ꓤ ꓐꓴ ꓕꓲ ꓑꓹ ꓤ ꓥ꓿ ꓟꓲ ꓠꓯ ꓗꓪ ꓟ ꓙꓳˍ ꓟ ꓮꓽ ꓙꓵ ꓠꓬ ꓣꓳ ꓢꓯꓸ ꓔꓬ ꓟ ꓕꓲ ꓑꓹ ꓤ ꓗꓪ ꓡꓰ ꓣꓱꓽ ꓪꓳꓸ ꓫꓵꓽ ꓥꓳ꓿ ꓕꓲ ꓞꓲꓼ ꓕꓶˍ ꓟ ꓟꓽ ꓙꓳ꓿ ꓖꓳ ꓠꓬꓲ ꓠꓬꓲꓸ ꓠꓬꓲ ꓣꓳ ꓕꓯꓽ ꓢꓲ ꓟ ꓠꓯꓸ ꓥꓳ ꓡꓳꓸ ꓢꓴ ꓠꓬ ꓕꓯꓽ ꓢꓲ ꓗꓪ ꓑꓲ ꓡꓰ ꓕꓯ ꓡꓯꓼ ꓫꓴ ꓟꓶ ꓠꓹ ꓟ ꓥ꓾ ꓪꓴ-ꓢ ꓡꓰ ꓫꓬꓻ ꓔ ꓖꓶ ꓠꓹ ꓟ ꓢꓰꓽ ꓕꓳ ꓗꓪ ꓡꓰ ꓐꓯ ꓟꓽ ꓫꓬ ꓟ ꓒꓴ ꓤ ꓫꓵꓻ ꓤ ꓗꓪ ꓐꓰ ꓕꓯꓽ ꓢꓲ ꓗꓪ ꓡꓰ ꓐꓯ ꓗꓪ ꓛꓳꓽ ꓑ ꓕꓱ ꓡꓱ ꓐꓯˍ ꓟ ꓥ꓿ ꓮ ꓠꓬꓲ ꓠꓬꓲꓸ ꓠꓬꓲ ꓣꓳ ꓒꓵꓽ ꓶ ꓕꓱ ꓟ ꓠꓬ ꓟꓴꓽ ꓗꓪ ꓕꓯꓽ ꓢꓲ ꓗꓪ ꓫꓬꓻ ꓔ ꓓꓴ ꓬꓰ ꓡꓯ꓿ ꓮ ꓠꓯ ꓠꓴ ꓒꓵꓽ ꓶ ꓟꓴꓽ ꓗꓪ ꓕꓯꓽ ꓢꓲ ꓗꓪ ꓫꓬꓻ ꓔ ꓠꓬ ꓠꓴ ꓠꓲꓹ ꓟ ꓥꓪ ꓠꓲꓹ ꓟ ꓥ ꓟꓬꓽ ꓮ ꓡꓲ ꓗꓪ ꓥꓳ ꓔ ꓐꓯ ꓟꓴꓽ ꓗꓪ ꓕꓯꓽ ꓢꓲ ꓗꓪ ꓥꓪ ꓡꓳ꓿ ꓟꓲ ꓠꓯ ꓗꓪ ꓫꓬꓻ ꓔ ꓥꓳ ꓐꓯ ꓠꓬ ꓟꓲ ꓠꓯ ꓗꓪ ꓥꓪ ꓥꓳ꓿ ꓮ ꓠꓬ ꓟꓲ ꓠꓯ ꓗꓪ ꓥꓪ ꓟ ꓠꓬ ꓡꓰ ꓐꓯ ꓛꓲ ꓡꓰ ꓐꓬ ꓡꓰ ꓓꓴ ꓥꓳ꓿ ꓧꓪ ꓟꓵ ꓐꓬꓱꓼ ꓡꓴ ꓤ ꓡ ꓥꓳ꓿ ꓙꓲˍ ꓟꓲ ꓤ ꓡ ꓥꓳ꓿ ꓖꓳ ꓡꓱ ꓥ ꓟꓲ ꓟꓴꓽ ꓗꓪ ꓕꓯꓽ ꓢꓲ ꓗꓪ ꓠꓬ ꓧꓪ ꓟꓵ ꓐꓬꓱꓼ ꓡꓴ ꓙꓲꓽ ꓟꓽ ꓤ ꓟ ꓥꓳ꓿ ꓔꓲ ꓞꓲ ꓔꓲ ꓑ ꓔꓲ ꓞꓲ ꓔꓲ ꓑ ꓕꓶˍ ꓟ ꓥ ꓡꓳ꓿ ꓫꓵꓻ ꓤ ꓧꓪ ꓤ ꓐꓴ꓿ ꓮ ꓠꓬ ꓣꓳ ꓠꓲꓹ ꓟ ꓠꓬ ꓣꓳ ꓒꓵꓽ ꓮ ꓡꓲ ꓗꓪ ꓓꓻ ꓠꓬ ꓖꓳ ꓗꓪ ꓥꓳ ꓓ ꓡꓯ꓿ ꓝꓮꓲ ꓕꓲ ꓟ ꓐꓯ ꓠꓲꓹ ꓫꓵ ꓣꓳ ꓒꓵꓽ ꓶ ꓓꓻ ꓟ ꓝꓮꓲ ꓕꓲ ꓟ ꓠꓬ ꓟ ꓥ ꓟꓯ ꓢꓲ ꓒꓽ ꓬꓰ-ꓢꓴ ꓥꓳ꓿ ꓢꓲ ꓒꓽ ꓬꓰ-ꓢꓴ ꓔꓬ ꓟ ꓗꓪ ꓢꓲ ꓒꓽ ꓬꓰ-ꓢꓴ ꓠꓯꓸꓼ ꓗꓪ ꓙꓳˍ ꓟ ꓔꓯ ꓣꓳ ꓥꓳ ꓡꓳꓸ ꓢꓲ ꓣꓳ ꓒꓵꓽ ꓶ ꓥ ꓟꓲ ꓖꓳ ꓗꓪ ꓫꓬꓹ ꓪ ꓡꓰ ꓝꓲ꓿ ꓮ ꓟꓶ ꓬꓲ ꓟꓶ ꓕꓲ ꓘꓶ ꓫꓵꓻ ꓘꓶ ꓕꓲ ꓘꓶ ꓗꓪ ꓠꓬ ꓗꓳ-ꓡꓳ-ꓫꓲ ꓕꓳ 3 ꓕꓱ 2 ꓝꓲꓸ ꓗꓪ ꓟꓴꓽ ꓗꓪ ꓕꓯꓽ ꓢꓲ ꓗꓪ ꓙꓳˍ ꓟ ꓔꓯ ꓠꓲꓹ ꓥꓳ꓿ ꓮꓽ ꓢꓳ ꓣꓳ ꓕꓯꓽ ꓢꓲ ꓟ ꓐꓯ ꓠꓬ ꓪꓴ-ꓢ ꓔꓬ ꓟ ꓟꓵꓽ ꓥꓳ꓿ ꓟꓴꓽ ꓗꓪ ꓫꓵꓽ ꓟꓲ ꓠꓯ ꓫꓵꓽ ꓥꓳ꓿ ꓬꓲ ꓡꓲꓽ ꓦꓲ ꓙꓽ ꓖꓶ ꓔ ꓟ ꓮꓽ ꓙꓵ ꓥꓳ꓿ ꓮ ꓠꓬ ꓟꓴꓽ ꓗꓪ ꓕꓯꓽ ꓢꓲ ꓗꓪ ꓙꓳˍ ꓟ ꓔꓯ ꓠꓲꓹ ꓥꓳ꓿ ꓟꓴꓽ ꓗꓪ ꓕꓯꓽ ꓢꓲ ꓗꓪ ꓟ ꓦꓲ ꓠꓬ ꓫꓵꓻ ꓶꓼ ꓡꓶꓽ ꓡꓶꓽ ꓐꓯˍ ꓟꓽ ꓥ ꓔꓲ꓿ ꓠꓬ ꓐ ꓶꓼ ꓡꓶꓽ ꓡꓶꓽ ꓡꓯꓸ ꓖꓶ ꓢꓴ ꓡꓯꓸ ꓮ ꓣꓳ ꓤ꓿ ꓮ ꓡꓲ ꓠꓬ ꓟꓴꓽ ꓗꓪ ꓕꓯꓽ ꓢꓲ ꓗꓪ ꓙꓳˍ ꓟ ꓔꓯ ꓥꓳ ꓮꓸ ꓫꓵ ꓑꓶꓸ ꓓꓴ ꓐꓯ꓿ ꓟꓴꓽ ꓗꓪ ꓕꓯꓽ ꓢꓲ ꓗꓪ ꓙꓳˍ ꓟ ꓪꓴ-ꓢ ꓠꓯꓸꓼ ꓗꓪ ꓙꓳˍ ꓟ ꓕꓱ ꓟ ꓠꓬ ꓔꓲ ꓞꓲ ꓕꓲ ꓑ ꓐꓬ ꓡꓰ ꓓꓴ ꓟꓽ ꓙꓳ꓿ ꓔꓲ ꓞꓲ ꓕꓲ ꓑ ꓕꓶˍ ꓟ ꓥ ꓡꓳ꓿ ꓫꓵꓻ ꓤ ꓧꓪ ꓤ ꓐꓴ꓿ ꓖꓳ ꓟ ꓑꓶꓸ ꓓꓴ ꓠꓬꓲ ꓕꓯꓽ ꓢꓲ ꓗꓪ ꓟꓴꓽ ꓗꓪ ꓕꓯꓽ ꓢꓲ ꓗꓪ ꓙꓳˍ ꓟ ꓔꓯ ꓠꓲꓹ ꓥꓳ ꓐꓱ ꓫꓵ꓿ ꓟꓴꓽ ꓗꓪ ꓕꓯꓽ ꓢꓲ ꓗꓪ ꓠꓬ ꓫꓵꓻˍ ꓟ ꓠꓻˍ ꓟ ꓒꓬꓱꓽ ꓟ ꓢꓴ ꓝꓴꓲˍ ꓟ ꓫꓸ ꓙꓵˍ ꓟ ꓟꓬꓲ ꓟꓲ ꓟꓽ ꓙꓳ꓿ ꓫꓵꓻ ꓤ ꓧꓪ ꓤ ꓐꓴ꓿ ꓮ ꓕꓯ ꓥ ꓟꓲ ꓕꓲ ꓞꓲꓼ ꓕꓲ ꓑ ꓗꓹ ꓛꓲˍ ꓟ ꓡꓰ ꓥꓳ꓿ ꓕꓲ ꓔꓴ ꓘꓳꓽ ꓠꓬ ꓡꓰ ꓐꓯ ꓕꓲ ꓠꓬꓲˍ ꓡꓰ ꓑꓬꓱꓽˍ ꓟ ꓐꓯ ꓖꓴ ꓟꓽ ꓓ꓿ ꓫꓸ ꓙꓵˍ ꓟ ꓗꓪ ꓡꓰ ꓕꓲ ꓠꓬꓲ ꓤ ꓫꓸ ꓙꓵˍ ꓟ ꓠꓬ ꓕꓲ ꓔꓴ ꓘꓳꓽ꓿ ꓮ ꓠꓬꓲ ꓕꓯꓽ ꓢꓲ ꓟ ꓟꓵꓽ ꓠꓬ ꓫꓵꓻ ꓤ ꓧꓪ ꓤ ꓐꓴ ꓗꓹ ꓛꓲ ꓐꓯ ꓖꓴ ꓟꓽ ꓓ ꓡꓰꓳ꓿ ꓣꓳ ꓑꓲ ꓡꓰ ꓕꓲ ꓠꓬꓲ ꓗꓪ ꓠꓬ ꓫꓬꓼ ꓐꓰ ꓡꓳꓸ ꓟꓴˍ ꓥꓳ꓿ ꓬꓰ-ꓢꓴ ꓙꓽ ꓜꓲꓼˍ ꓟ ꓡꓰ ꓐꓰ ꓣꓳ ꓮꓽ ꓙꓵ ꓥ ꓟꓲ ꓙꓽ ꓜꓲꓼ ꓡꓰˍ ꓥꓳ꓿ ꓮ ꓠꓯꓸ ꓕꓲ ꓪꓽ ꓕꓲ ꓡꓰ ꓐꓯ ꓟꓲ ꓠꓯ ꓗꓪ ꓠꓬ ꓫꓵꓽ ꓤ ꓧꓪ ꓤ ꓐꓴ ꓠꓲꓹ ꓥꓳ ꓔꓶꓸ ꓠꓲꓹ ꓟ ꓥꓳ ꓔꓶꓸ ꓠꓲꓹ ꓥꓳ ꓔꓶꓸ ꓟꓽ ꓙꓳ꓿ ꓮ ꓟꓶ ꓣꓳ ꓔꓬ ꓟ ꓕꓲ ꓑꓹ ꓤ ꓥꓳ꓿ ꓕꓲ ꓒꓲ-ꓡꓲ ꓕꓳ ꓶ 3 ꓕꓱ 10 ꓝꓲꓸ ꓗꓪ ꓬꓲ ꓑꓲꓹ ꓙꓳˍ ꓟ ꓮꓽ ꓙꓵ ꓦꓶˍ ꓟ ꓮꓸ ꓔꓳꓸ ꓗꓪ ꓙꓲ ꓡꓰˍ ꓥꓳ꓿ ꓟꓲ ꓠꓯ ꓐꓰ ꓟꓲ ꓠꓯ ꓗꓪ ꓙꓳˍ ꓟ ꓮꓽ ꓙꓵ ꓛꓴ ꓖꓴ ꓡꓰˍ ꓥꓳ꓿ ꓮ ꓕꓯ ꓟꓲ ꓠꓯ ꓗꓪ ꓮ ꓡꓲ ꓐꓯ ꓬꓲ ꓑꓰꓹ ꓙꓳˍ ꓟ ꓮꓽ ꓙꓵ ꓦꓶˍ ꓟ ꓮꓸ ꓔꓳꓸ ꓗꓪ ꓙꓲ ꓡꓰˍ ꓥꓳ꓿ ꓟꓲ ꓠꓯ ꓐꓰ ꓟꓲ ꓠꓯ ꓗꓪ ꓙꓳˍ ꓟ ꓮꓽ ꓙꓵ ꓛꓴ ꓖꓴ ꓡꓰˍ ꓥꓳ꓿ ꓖꓳ ꓠꓬꓲ ꓕꓲ ꓗꓪ ꓠꓴ ꓪꓽ ꓠꓲꓹ ꓟ ꓠꓬ ꓟꓴꓽ ꓗꓪ ꓕꓯꓽ ꓢꓲ ꓗꓪ ꓙꓳˍ ꓟ ꓔꓯ ꓠꓲꓹ ꓥꓳ꓿ ꓟꓲ ꓠꓯ ꓗꓪ ꓙꓳˍ ꓟ ꓔꓯ ꓕꓽ ꓠꓲꓹ ꓥꓳ꓿ ꓥ ꓡꓳ꓿ ꓫꓬꓼ ꓧꓪ ꓤ ꓐꓴ ꓠꓬꓲꓸ ꓠꓬꓲ ꓣꓳ ꓢꓯꓸ ꓔꓬ ꓟ ꓣꓳ ꓜꓶꓻ ꓮꓽ ꓚꓵꓸ ꓗꓪ ꓠꓬ ꓣꓳ ꓠꓬ ꓕꓯꓽ ꓢꓲ ꓟ ꓔꓯ ꓥꓳ ꓡꓳꓸ ꓢꓲ ꓠꓬꓲ ꓠꓬꓲꓸ ꓠꓬꓲ ꓣꓳ ꓢꓯꓸ ꓔꓬ ꓟ ꓥꓳ꓾ ꓣꓳ ꓙꓰ ꓔꓬ ꓟ ꓥꓳ꓾ ꓣꓳ ꓛꓳ ꓔꓬ ꓟ ꓥꓳ꓾ ꓢꓲ ꓒꓽ ꓠꓯꓸꓼ ꓗꓪ ꓣꓳ ꓛꓳ ꓫꓱꓽ ꓔꓬ ꓟ ꓥꓳ꓿ ꓫꓵꓽ ꓤ ꓧꓪ ꓤ ꓐꓴ ꓟꓲ ꓠꓯ ꓗꓪ ꓮ ꓟꓬ ꓛꓲ ꓗꓹ ꓛꓲˍ ꓟ ꓟꓲ ꓠꓯ ꓗꓪ ꓮ ꓟꓬ ꓛꓲ ꓑꓬꓱꓽˍ ꓟ ꓮ ꓟꓬ ꓛꓲ ꓜꓰꓽˍ ꓟ ꓡꓰ ꓟꓳꓻˍ ꓡ ꓐꓯˍ ꓟꓲ ꓕꓲ ꓑꓹ ꓤ ꓥꓳ ꓐꓯˍ ꓟ ꓣꓳ ꓠꓲꓹ ꓟ ꓗꓪ ꓣꓳ ꓠꓲꓹ ꓟ ꓗꓪ ꓖꓳ ꓡꓱ ꓗꓷ ꓔ ꓓꓴ ꓬꓰ ꓡꓯ꓿ ꓗꓳ-ꓡꓳ-ꓫꓵ ꓕꓳ 3 ꓕꓱ 5 ꓝꓲꓸ ꓗꓪ ꓡꓰ ꓐꓯˍ ꓟꓲ ꓠꓯ ꓔꓯ ꓠꓲꓹ ꓥꓳˍ ꓟ ꓠꓴ ꓪꓽ ꓡꓯꓼ ꓗꓸ ꓔꓯ ꓡꓰ ꓐꓯˍ ꓫꓵꓻ ꓝꓲ ꓐꓯˍ ꓟ ꓫꓬꓹ ꓧꓪ ꓤ ꓐꓴ ꓟꓲ ꓠꓯ ꓗꓪ ꓠꓲꓹ ꓥꓳˍ ꓟ ꓡꓯꓼ ꓗꓸ ꓔꓯ ꓫꓵꓻ ꓝꓲ꓿ ꓟꓲ ꓠꓯ ꓚꓱꓹ ꓗꓪ ꓕꓽ ꓚ꓾ ꓟꓲ ꓠꓯ ꓚꓱꓹ ꓕꓽ ꓬꓰ꓾ ꓟꓲ ꓠꓯ ꓡꓲꓽ ꓗꓪ ꓕꓽ ꓫꓱꓽ ꓐꓱ ꓣꓱ꓿ ꓮ ꓡꓲ ꓠꓬꓲ ꓠꓴ ꓪꓽ ꓡꓯꓼ ꓗꓸ ꓔꓯ ꓫꓵꓻ ꓝꓲ ꓚꓳ ꓐꓳ ꓐꓯ ꓕꓯ ꓠꓬ ꓮꓽ ꓟꓬꓹ ꓫꓵꓽ ꓖꓳ ꓗꓪ ꓐꓯ ꓔ꓿ ꓟꓽ ꓢꓲꓽ ꓟꓽ ꓫꓬꓸ ꓟ ꓟꓽ ꓫꓬꓸ ꓟ ꓖꓼ ꓟ ꓟꓽ ꓙꓲˍ ꓟ ꓠꓲꓹ ꓦꓯꓸ ꓟ ꓦꓯꓸ ꓠꓲꓹ ꓙꓲˍ ꓟ ꓮꓽ ꓚꓵꓸ ꓔꓯ ꓡꓰ ꓐꓯ ꓫꓵꓻ ꓝꓲ ꓡꓳ ꓗꓷ ꓐꓱ ꓣꓱ꓿ ꓮ ꓠꓬꓲ ꓠꓴ ꓪꓽ ꓟꓲ ꓠꓯ ꓔꓯ ꓠꓲꓹ ꓥꓳˍ ꓟ ꓠꓴ ꓪꓽ ꓡꓯꓼ ꓗꓸ ꓔꓯ ꓫꓵꓻ ꓝꓲ ꓟꓲ ꓠꓯ ꓗꓪ ꓟ ꓚꓱꓹ ꓮꓽ ꓙꓵ ꓔꓯ ꓕꓼ ꓬꓲ ꓪ ꓡꓰ ꓝꓲ ꓣꓳ ꓔꓯ ꓬꓲ ꓠꓬꓲꓸ ꓖꓶ ꓔ ꓥ ꓫꓵꓽ ꓤ ꓧꓪ ꓤ ꓐꓴ꓿ ꓮ ꓠꓬꓲ ꓦꓲ-ꓐꓱ-ꓣꓴ ꓕꓳ 13 ꓕꓱ 14 ꓝꓲꓸ ꓗꓪ ꓡꓰ ꓐꓯ ꓮ ꓡꓲ ꓐꓯ ꓠꓬ ꓣꓳ ꓠꓽ ꓟꓲ ꓠꓯ ꓕꓱ ꓟ ꓗꓪ ꓜꓰꓽˍ ꓟ ꓡꓳ ꓒꓱ ꓟꓽ ꓙꓳ꓾ ꓡ ꓠꓹ ꓟ ꓡꓳ ꓒꓱ ꓔꓯ ꓡꓳꓸ ꓠꓬꓹ ꓔꓬ ꓟ ꓡꓰ ꓥꓳ꓿ ꓮ ꓟꓯ꓿ ꓥ ꓡꓳ ꓫꓵꓽ ꓤ ꓧꓪ ꓤ ꓐꓴ꓿ ꓕꓱ ꓟ ꓬꓲ ꓟꓶꓽ ꓕꓲ ꓝꓲꓸ ꓥꓳ꓿ ꓦꓲ-ꓐꓱ-ꓣꓴ ꓕꓳ 13 ꓕꓱ 14 ꓝꓲꓸ ꓗꓪ ꓟꓲ ꓖꓳ ꓡꓱ ꓐꓯ ꓟꓲ ꓠꓯ ꓕꓱ ꓟ ꓠꓬ ꓜꓰꓽˍ ꓟ ꓡꓳ ꓒꓱ ꓟꓽ ꓙꓳ꓿ ꓕꓲ ꓠꓬꓲ ꓠꓬ ꓐꓬ ꓡꓰˍ ꓥꓳ꓿ ꓠꓬꓲꓸ ꓠꓬꓲ ꓣꓳ ꓩꓴ ꓗꓪ ꓔꓱꓹ ꓠꓬꓲ ꓢꓴ꓾ ꓩꓰ-ꓢꓲ-ꓐꓴ ꓗꓪ ꓔꓱꓹ ꓠꓬꓲ ꓢꓴ ꓮꓽ ꓘꓶꓸ ꓟꓳˍ ꓥ꓿ ꓮ ꓡꓲ ꓛꓲ ꓡꓳꓹ ꓬꓰˍ ꓟ ꓦꓬꓼ ꓠꓬꓲ ꓣꓳ ꓔꓯ ꓟꓸ ꓖꓶ ꓪꓳ ꓫꓵꓽ ꓦꓬꓼ ꓡꓰ ꓐꓰ ꓐꓬ ꓣꓳ ꓫꓵꓽ ꓟꓳˍ ꓕꓯ ꓫꓵꓽ ꓤ ꓧꓪ ꓤ ꓐꓴ ꓠꓲꓹ ꓟ ꓕꓲ ꓞꓰꓹ ꓗꓹ ꓡꓳ꓿ ꓮꓽ ꓘꓶꓸ ꓓꓴꓽ ꓙꓽ ꓫꓸ ꓓꓴ ꓓꓴꓽ ꓙꓽ ꓞꓲ ꓓꓴ ꓙꓳˍ ꓡꓳ꓿ ꓫꓵꓽ ꓤ ꓧꓪ ꓤ ꓐꓴ ꓖꓳ ꓡꓱ ꓥꓳ꓿ ꓕꓲ ꓠꓬꓲ ꓠꓬ ꓡꓰ ꓥ ꓟꓲ ꓐꓬ ꓡꓰˍ ꓥꓳ꓿ ꓖꓳ ꓡꓱ ꓥ ꓟꓲ ꓕꓯꓽ ꓢꓲ ꓟ ꓔꓯ ꓥꓳ ꓡꓳꓸ ꓔꓬ ꓢꓴ ꓠꓬ ꓮ ꓡꓲ ꓗꓪ ꓔꓲ ꓬꓰ ꓪꓴ-ꓢ ꓔꓬ ꓟ ꓗꓪ ꓛꓲ ꓬꓰ ꓥꓳ꓿ ꓚꓵ ꓧꓪ ꓤ ꓐꓴ ꓮ ꓠꓬꓲ ꓕꓲ ꓗꓪ ꓜꓰꓽˍ ꓟ ꓡꓳ ꓒꓱ ꓟꓽ ꓙꓳˍ ꓟ ꓑꓶꓸ ꓓꓴ ꓣꓳ ꓠꓬ ꓡ ꓠꓹ ꓟ ꓡꓳ ꓒꓱ ꓔꓯ ꓡꓳꓸ ꓠꓬꓹ ꓔꓬ ꓢꓴ ꓥ ꓡꓳ꓿ ꓖꓳ ꓟ ꓑꓶꓸ ꓓꓴ ꓣꓳ ꓮꓽ ꓢꓳꓹ ꓣꓳ ꓢꓳ ꓗꓷˍ ꓟ ꓥꓪ ꓛꓳ ꓫꓵꓽ ꓘꓶꓽ ꓕꓱ ꓟ ꓘꓴꓽ ꓠꓯꓸꓼ ꓗꓪ ꓣꓳ ꓠꓬ ꓟꓽ ꓡꓱꓸ ꓙꓰ ꓠꓹ ꓟ ꓙꓵꓻ ꓠꓲꓹ ꓗꓪ ꓐꓰ ꓔꓷꓹ ꓙꓰ ꓡꓯ꓿ ꓟꓽ ꓟꓳꓻ ꓢꓰꓽ ꓟ ꓔꓯ ꓥ ꓟꓲ ꓣꓳ ꓙꓵꓻ ꓠꓲꓹ ꓗꓪ ꓐꓰ ꓥꓳ ꓡꓳꓸ ꓕꓯ ꓮ ꓡꓲ ꓥ ꓟꓲ ꓬꓲ ꓗꓸ ꓚꓵ ꓥ ꓟ ꓡꓰ ꓐꓰ ꓕꓲ ꓠꓬꓲ ꓠꓬ ꓣꓳ ꓫꓬꓻ ꓫꓬꓻ ꓐꓰ ꓣꓳ ꓡꓳꓸ ꓟꓳꓻ ꓡꓰˍ ꓥꓳ꓿ ꓖꓳ ꓠꓬꓲ ꓠꓬꓲꓸ ꓠꓬꓲ ꓣꓳ ꓕꓯꓽ ꓢꓲ ꓟ ꓔꓯ ꓕꓯꓽ ꓢꓲ ꓟ ꓟꓵꓽ ꓔꓯ ꓥꓳ ꓡꓳꓸ ꓢꓴ ꓣꓳ ꓞꓳ ꓙꓳˍ ꓟ ꓣꓳ ꓦꓬꓼ ꓠꓬꓲ ꓥ ꓕ ꓑꓳꓸ ꓗꓪ ꓣꓳ ꓧꓪꓸ ꓛꓲ ꓡꓯ ꓜꓽ ꓟꓳ ꓡꓯ ꓣꓳ ꓔꓯ ꓗꓽ ꓔ ꓓꓴ ꓬꓲ ꓫꓵꓹ ꓙꓰ ꓮꓽ ꓚꓲꓸ ꓔꓯ ꓪꓴ-ꓢ ꓐꓯ ꓘꓶꓽ ꓗꓪ ꓐꓰ ꓣꓳ ꓧꓪꓸ ꓡꓰ ꓝꓲ꓿ ꓙꓲ-ꓢꓴ ꓠꓯꓸꓼ ꓗꓪ ꓔꓬ ꓢꓴ ꓣꓳ ꓠꓬ ꓙꓲ-ꓢꓴ ꓬꓲ ꓞꓳ ꓙꓳ ꓗꓷ ꓟ ꓡꓰ ꓐꓰ ꓣꓳ ꓞꓳ ꓙꓳ ꓓꓴ ꓬꓰ ꓡꓯ꓿ ꓙꓲ-ꓢꓴ ꓬꓲ ꓞꓳ ꓙꓳ ꓗꓷ ꓟ ꓡꓰ ꓐꓰ ꓞꓳ ꓙꓳ ꓔꓬ ꓢꓴ ꓥ ꓕ ꓑꓳꓸ ꓠꓬ ꓕꓯꓽ ꓢꓲ ꓟ ꓟꓴꓽ ꓗꓪ ꓛꓲ ꓬꓰˍ ꓥꓳ꓾ ꓑꓰꓺ ꓬꓰˍ ꓥꓳ꓿ ꓮ ꓠꓬꓲ ꓠꓬꓲꓸ ꓠꓬꓲ ꓣꓳ ꓟꓳꓼ ꓡꓳ ꓗꓪ ꓪꓴ-ꓢ ꓐꓯ ꓘꓶꓽ ꓗꓪ ꓐꓰ ꓢꓯꓼ ꓖꓶ ꓪꓽ ꓖꓶ ꓡꓯꓽ ꓘꓳ ꓗꓷ ꓟ ꓠꓬ ꓕꓯꓽ ꓢꓲ ꓟ ꓔꓯ ꓥꓳ ꓡꓳꓸ ꓢꓴ ꓐꓯ ꓢꓲ ꓠꓬꓲ ꓣꓳ ꓫꓵꓽ ꓘꓶꓽ ꓕꓲ ꓕꓲ ꓡꓰ ꓬꓲꓼ ꓠꓬꓲꓸ ꓖꓶ ꓢꓯꓼ ꓖꓶ ꓪꓽ ꓖꓶ ꓗꓷ ꓟ ꓥꓳ꓿ ꓮ ꓣꓳ ꓠꓲꓹ ꓟ ꓗꓪ ꓚꓲꓸ ꓔ ꓢꓲ ꓣꓳ ꓕꓲ ꓜꓶꓻ ꓗꓪ ꓛꓳ ꓫꓱꓽ ꓐ ꓡ ꓝꓲ ꓐꓰ ꓟꓸ ꓟꓲ ꓗꓪ ꓐꓰ ꓢꓯꓼ ꓖꓶˍ ꓟ ꓕꓲ ꓟꓬ ꓛꓲ ꓥ ꓪ꓿ ꓟꓸ ꓟꓲ ꓐꓰ ꓪꓽ ꓘꓴ ꓢꓯꓼ ꓠꓲ ꓢꓯꓸ ꓔꓬ ꓟ ꓥꓪ ꓠꓴꓽ ꓐꓹ ꓐ ꓪꓴ-ꓢ ꓠꓴ ꓔꓯ ꓮꓽ ꓘꓶꓸ ꓐꓰ ꓫꓸ ꓟꓳ꓿ ꓠꓬꓲꓸ ꓠꓬꓲ ꓢꓲ ꓒꓽ ꓦꓬꓼ ꓠꓬꓲ ꓟꓳꓼ ꓡꓳ ꓕꓲ ꓕꓲ ꓙꓵꓹ ꓗꓪ ꓮꓽ ꓘꓶꓸ ꓒꓵꓽˍ ꓟ ꓕꓲ ꓙꓵꓹ ꓥꓳ꓿ ꓥꓪ ꓠꓴꓽ ꓕꓲ ꓟꓬ ꓛꓲ ꓠꓴ ꓔꓯ ꓫꓱꓸ ꓖꓶ ꓪꓴꓸ ꓡꓱ ꓕꓵꓼ ꓪ ꓝꓮꓲ ꓟꓽ ꓞꓲ ꓠꓴ ꓐꓯ ꓘꓶꓽ ꓥꓪ ꓠꓴꓽ ꓠ ꓠꓹ ꓟꓶˍ ꓟ ꓑꓶꓸ ꓓꓴ ꓠꓴ ꓔꓯ ꓮꓽ ꓘꓶꓸ ꓐꓰ ꓫꓸ ꓟꓳ꓿ ꓕꓯꓽ ꓢꓲ ꓟ ꓟꓵꓽ ꓔꓯ ꓥꓳ ꓡꓳꓸ ꓔꓬ ꓢꓴ ꓐꓴ ꓛꓳ ꓠꓯꓹ ꓟ ꓐꓰ ꓬꓰ ꓠꓯꓹ ꓟ ꓥꓪ ꓠꓴꓽ ꓕꓱ ꓡꓱ ꓢꓳ ꓟꓶˍ ꓡꓳ꓿ ꓮ ꓡꓲ ꓕꓲ ꓣꓳ ꓥ ꓟꓲ ꓑ ꓙꓽˍ ꓟ ꓮꓽ ꓙꓵ ꓠꓲꓹ ꓟ ꓗꓪ ꓚꓲꓸ ꓔ ꓢꓲ ꓕꓲ ꓜꓶꓻ ꓡꓱꓸꓼ ꓛꓳ ꓫꓱꓽ ꓢꓲ ꓠꓬꓲ ꓢꓲ ꓒꓽ ꓠꓯꓸꓼ ꓗꓪ ꓖꓳ ꓡꓱ ꓢꓯꓸ ꓔꓬ ꓢꓲ ꓠꓬꓲ ꓙꓵꓻ ꓠꓲꓹ ꓗꓪ ꓐꓰ ꓟꓽ ꓟꓳꓻ ꓢꓰꓼ ꓟ ꓔꓯ ꓥꓳ ꓡꓳꓸ ꓢꓲ ꓠꓬꓲ ꓢꓯꓸ ꓔꓬ ꓢꓴ ꓢꓯꓸ ꓔꓬ ꓟ ꓦꓬꓼ ꓠꓬꓲ ꓥ ꓕ ꓑꓳꓸ ꓗꓪ ꓐꓹ ꓐ ꓪꓴ-ꓢ ꓠꓴ ꓢꓲꓽ ꓫꓬ ꓟ ꓡꓰ ꓥꓪ ꓠꓴ ꓔꓯ ꓬꓲꓻ ꓙ ꓔ ꓙ ꓡꓯ꓿ ꓮ ꓡꓲ ꓕꓲ ꓣꓳ ꓥ ꓟꓲ ꓙꓵꓻ ꓠꓲꓹ ꓢꓯꓼ ꓕꓽ ꓐ ꓡꓰ ꓝꓲ꓿ ꓙꓵꓻ ꓠꓲꓹ ꓙꓳ ꓙꓳ ꓐꓰ ꓔꓶꓽ ꓧꓪꓸ ꓡꓰ ꓢꓲ ꓠꓬꓲ ꓢꓲ ꓒꓽ ꓠꓴ ꓔꓯ ꓟꓳꓻ ꓡꓰ ꓗꓪ ꓛꓲ ꓥꓪ ꓠꓴꓽ ꓙꓵꓻ ꓠꓲꓹ ꓕꓶꓻ ꓡꓰ ꓠꓹ ꓟ ꓥ ꓟꓲ ꓐꓹ ꓐ ꓪꓴ-ꓢ ꓠꓴ ꓥꓪ ꓠꓴꓽ ꓮꓽ ꓚꓵꓹ ꓢꓴ ꓔꓯ ꓬꓲꓻ ꓙ ꓡꓯ꓾ ꓶꓻ ꓥꓳ ꓙꓱ ꓖꓶ ꓡꓯ꓿ ꓠꓴ ꓐꓯ ꓘꓶ ꓟꓽ ꓟꓲ ꓡꓰ ꓠꓹ ꓟ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮ ꓟꓯꓼ꓿